Good morning. ꓧꓪ ꓧꓪ. 你好. สบายดีไหม? ꓮ ꓠꓯ ꓗꓹ ꓛꓲ ꓕꓱ ꓟ ꓠꓬ ꓡꓲ ꓢꓴ ꓮ ꓓꓲ ꓟ ꓥ ꓠ ꓠ ꓛꓬ ꓗ ꓡꓰ ꓐꓴ ꓟ ꓟꓳ꓿ ꓪꓴ-ꓢ ꓡꓰ ꓫꓬ ꓟꓳ꓿ ꓮ ꓢꓳ ꓑ ꓬꓲ ꓟꓶ ꓕꓲ ꓝꓲꓸ ꓗꓪ ꓟꓴꓽ ꓖꓪ ꓕꓳ ꓶ ꓓ-ꓪꓵ ꓟꓴꓽ ꓖꓪ ꓕꓳ ꓶ 108 ꓕꓱ 24 ꓝꓲꓸ ꓗꓪ ꓠꓲꓹ ꓟꓲ ꓠꓬ ꓮꓸ ꓫꓵ ꓕꓲ ꓠꓬꓲ ꓥ ꓐꓯˍ ꓪꓴ-ꓢ ꓡꓰ ꓚꓰꓼ ꓔ ꓟ ꓕꓲ ꓠꓬꓲ ꓪꓴ-ꓢ ꓡꓰ ꓝꓰꓼ ꓔ ꓟ ꓦꓬꓼ ꓠꓬꓲ ꓥ ꓙꓳ꓿ ꓖꓳ ꓡꓱ ꓠꓬꓲ ꓕꓱ ꓕꓲ ꓠꓬꓲ ꓠꓯꓸꓼ ꓗꓪ ꓣꓳ ꓪꓴ-ꓢ ꓔꓯ ꓫꓸ ꓟꓳ ꓐꓯ ꓢꓲ ꓠꓲ ꓬꓲ ꓦꓲ ꓗꓪ ꓕꓱ ꓡꓱ ꓜꓲꓼ ꓛꓲ ꓡ ꓠꓬꓲ ꓬꓲ ꓔꓯ ꓫꓱꓸ ꓖꓶˍ ꓟ ꓬꓲ ꓙꓲ ꓘꓳ ꓣꓴ ꓟ ꓠꓬꓲ ꓪꓴ-ꓢ ꓔꓯ ꓫꓸ ꓟꓳ꓿ ꓠꓬꓲ ꓘꓶꓽ ꓕꓲ ꓘꓶꓽ ꓠꓲꓹ ꓟꓲ ꓕꓲ ꓗꓪ ꓠꓬꓲ ꓔ ꓢꓴ ꓮꓽ ꓙꓵ ꓥ ꓟꓲ ꓬꓲ ꓙꓲ ꓣꓳ ꓪꓴ-ꓢ ꓔꓯ ꓦ ꓡꓱ ꓐꓳ ꓟꓽ ꓞꓲ ꓡꓰ ꓠꓹ ꓟ ꓕꓱ ꓡꓰ ꓡ ꓪꓴ-ꓢ ꓔꓯ ꓫꓸ ꓟꓳ꓿ ꓠꓴ ꓪꓽ ꓔꓯ ꓥ ꓟꓲ ꓶꓼ ꓤ ꓫꓱꓸ ꓤ ꓟꓶ ꓝꓲ ꓐꓰ ꓐꓯ ꓥꓳ ꓥ꓿ ꓶꓼ ꓤ ꓫꓱꓸ ꓤ ꓬꓲ ꓞꓳ ꓟꓶ ꓠꓬ ꓪꓴ-ꓢ ꓥꓳ ꓥ꓿ ꓞꓳ ꓤ ꓠꓬꓲ ꓞꓳ ꓤ ꓛꓳꓽ ꓞꓳ ꓤ ꓠꓬ ꓮꓽ ꓡ ꓖꓶ ꓧꓳ ꓟꓽ ꓠ ꓛꓲ ꓟꓳ꓿ ꓖꓳ ꓡꓱ ꓟꓲ ꓪꓴ-ꓢ ꓔꓯ ꓓꓰꓽ ꓟ ꓠꓬ ꓓꓰꓽ ꓙ ꓠ ꓥꓳ꓿ ꓠꓲꓹ ꓟꓲ ꓣꓳ ꓢꓳ ꓙ ꓡꓯꓽ ꓘꓳ ꓠꓲꓹ ꓫꓵˍ ꓟ ꓠꓯꓼ ꓠꓲꓹ ꓮꓸ ꓫꓵ ꓕꓲ ꓟ ꓥ ꓐꓯ ꓕꓯ ꓣꓳ ꓦ ꓡꓱ ꓢꓴ ꓮ ꓡꓲ ꓕꓲ ꓣꓳ ꓥ ꓟꓲ ꓙ ꓖꓴ ꓫꓱꓽˍ ꓕꓯ ꓡꓳ ꓡꓳ ꓤ ꓖꓬ ꓓꓴ ꓟ ꓔꓯ ꓠꓯꓼ ꓠꓬ ꓮꓽ ꓘꓶꓸ ꓗꓹ ꓛꓲˍ ꓟ ꓥ꓿ ꓕꓲ ꓧꓪꓹ ꓧꓪ ꓠꓬ ꓓꓯ ꓠ ꓔꓳꓸ ꓫꓵꓽ ꓙꓳˍ ꓢ ꓚꓵꓸ ꓓꓳ ꓦꓯꓸ ꓑꓮꓲ ꓦꓲ ꓟꓶ ꓮꓸ ꓙꓬ ꓟ ꓮꓽ ꓓꓽ ꓢꓲ ꓟꓳꓻ ꓡ ꓥ ꓢꓲ ꓳ ꓠꓬ ꓮꓸ ꓙꓬ ꓓꓴꓽ ꓤ ꓕꓲ ꓟ ꓜꓲꓼ ꓫꓵꓽ ꓙꓳˍ ꓖꓳ ꓗꓪ ꓮꓸ ꓙꓬ ꓘꓳꓼ ꓬꓲꓼ ꓡꓯ ꓐꓯ ꓢꓲ ꓠꓲ ꓥ ꓕꓱ ꓡꓱ ꓕꓱ ꓓꓴ ꓟ ꓮꓽ ꓔꓳ ꓔꓳ ꓕꓱ ꓫꓵꓽ ꓟꓽ ꓥ꓿ ꓥ ꓠꓴꓽ ꓖꓶ ꓡꓳ ꓟꓲꓽ ꓟꓵꓽ ꓗꓪ ꓠꓬꓲ ꓕꓽ ꓪꓽ ꓜꓱꓽ ꓪꓽ ꓟꓬ ꓠꓬꓲ ꓕꓽ ꓪꓽ ꓜꓱꓽ ꓔꓯ ꓕꓽ ꓟꓽ ꓗꓶꓸ ꓐꓯ ꓠꓲ ꓥ꓿ ꓕꓲ ꓠꓬꓲ ꓟ ꓬꓲ ꓘꓴꓽ ꓠꓻ ꓡꓰ ꓞꓲ ꓙꓵꓹ ꓕꓽ ꓢꓲ ꓓꓯ ꓘꓳ ꓣꓴ ꓫꓵꓽ ꓓꓯ ꓝꓳˍ ꓥꓳ꓿ ꓥ ꓠꓴꓽ ꓞꓲ ꓣꓳˍ ꓟ ꓦꓬꓼ ꓠꓬꓲ ꓗꓪ ꓕꓲ ꓕꓱ ꓕꓽ ꓐꓯ ꓢꓲ ꓠꓻ ꓡꓰ ꓠꓬꓲꓽ ꓙꓵꓹ ꓛꓲ ꓓꓯ ꓕꓽ ꓠꓽ ꓮ ꓠꓯ ꓫꓵꓻ ꓡꓳ ꓟꓽ ꓡꓰ ꓬꓰ ꓢꓲ ꓮꓸ ꓙꓬ ꓔꓯꓹ ꓔ ꓓꓴ ꓟ ꓐꓯ ꓖꓴ ꓣꓳ ꓟꓽ ꓥ꓿ ꓮꓸ ꓙꓬ ꓟ ꓟꓽ ꓙꓳ ꓢꓶꓸ ꓔ ꓕꓲ ꓑ ꓟ ꓠꓽ ꓮꓸ ꓫꓵ ꓔꓯ ꓡꓰ ꓙꓽ ꓟꓶ ꓡ ꓐꓷˍ꓿ ꓮꓸ ꓙꓬ ꓟ ꓔꓲ ꓮꓸ ꓙꓬ ꓟ ꓔꓯ ꓡꓰ ꓙꓽ ꓟꓶ ꓡ ꓐꓷˍ꓿ ꓥ ꓟꓽ ꓥ꓿ ꓣꓳ ꓕꓲ ꓖ ꓖꓰ ꓢꓲ ꓜꓻ ꓟ ꓟꓽ ꓡꓳꓼ ꓢꓲ ꓠꓲ ꓥ ꓠꓲ ꓟꓽ ꓜꓽ ꓪ ꓛꓳꓽ ꓒꓱ ꓕꓲ ꓜꓽ ꓖꓴ ꓪ ꓕꓽ ꓠꓲ ꓦꓯꓸ ꓑ ꓟꓽ ꓜꓽ ꓪ ꓢꓴ ꓕꓲ ꓣꓳ ꓟ ꓡꓰ ꓔ꓿ ꓦꓯꓸ ꓑ ꓖꓶ ꓮ ꓬꓲ ꓜꓽ ꓓꓴ ꓟ ꓗꓪ ꓛꓳ꓿ ꓦꓯꓸ ꓑ ꓖꓶ ꓮ ꓐꓶ ꓦꓲ ꓟꓶ ꓠꓲ ꓟꓽ ꓓ ꓪꓳ ꓕꓲ ꓥ ꓟ ꓥ꓿ ꓞꓳ ꓤ ꓬꓲ ꓫꓱ ꓣꓳ ꓟꓴꓽ ꓗꓪ ꓕꓯꓽ ꓢꓲ ꓙꓲˍ ꓟ ꓙ ꓖꓴ ꓗꓪ ꓖꓶ ꓕꓲ ꓧꓪꓹ ꓧꓪ ꓠꓬ ꓟꓽ ꓡꓳꓼ ꓗ ꓬꓰ ꓕꓲ ꓧꓪꓹ ꓧꓪ ꓒ ꓛꓲ ꓒ ꓡꓳꓼ ꓙꓳˍ ꓕꓲ ꓧꓪꓹ ꓧꓪ ꓠꓽ ꓢ꓿ ꓪꓴꓸ ꓡꓰ ꓗꓷ ꓢ ꓟ ꓗꓪ ꓖꓶ ꓠꓲ ꓮꓽ ꓢꓳ ꓪꓽ ꓜꓱꓽ ꓔꓯ ꓥꓳ ꓟ ꓗꓳꓸ ꓐꓴ ꓕꓲ ꓘꓶꓽ ꓕꓱ ꓢꓯꓼ ꓠꓲ ꓠꓬ ꓪꓽ ꓜꓱꓽ ꓪꓴꓸ ꓘꓰꓸ ꓟ ꓗꓪ ꓛꓲ ꓕꓽ ꓬꓲ ꓓꓵ ꓛꓳ ꓐꓯ ꓕꓯ ꓪꓴꓽ ꓧꓶ ꓠꓽ ꓮ ꓠꓯ ꓟꓲꓽ ꓦꓲ ꓒꓲꓽ ꓒꓲꓽ ꓗꓹ ꓛꓲ ꓡꓰ ꓥꓳ ꓡꓰ꓿ ꓞꓹ ꓚꓵꓸ ꓠꓽ ꓗꓪ ꓖꓰ ꓖꓳ ꓡꓱ ꓟꓽ ꓢꓴ ꓦꓯꓸ ꓑ ꓐꓯ ꓞꓲ ꓐꓯ ꓟꓲ ꓠꓽ ꓗ ꓡ ꓛꓱ ꓬꓲ ꓪꓽ꓿ ꓳ ꓡꓱ ꓖꓶ ꓮ ꓠꓯ ꓮꓽ ꓢꓳ ꓑ ꓠꓻ ꓡꓰ ꓞꓲ ꓙꓵꓻ ꓓꓯ ꓓꓴ ꓟ ꓮ ꓟꓶ ꓮ ꓡꓲ ꓟꓽ ꓥ ꓖꓶ ꓠꓻ ꓡꓰ ꓥꓪꓽ ꓙꓵꓻ ꓛꓲ ꓠꓽ ꓫꓱꓸ ꓠ ꓗ ꓡ ꓥꓳ ꓟꓽ ꓐꓯ ꓢꓲ ꓠꓲ ꓮ ꓡꓲ ꓔ ꓮ ꓡꓲ ꓔ ꓪꓴꓸ ꓕꓲ ꓑ ꓟ ꓙ ꓖꓴ ꓟ ꓕꓽ ꓕꓽ ꓖꓰ ꓝꓳ ꓢꓴ ꓟꓽ ꓥ ꓕꓽ ꓒꓶꓻ ꓠꓹ ꓝꓲꓸ ꓟ ꓠꓽ ꓮ ꓟꓶ ꓚꓴ ꓡꓰ ꓧꓶꓹ ꓦ ꓡꓯꓼ ꓐꓱ ꓫꓴ ꓟ ꓦꓯꓸ ꓟꓶ ꓘꓶꓻ ꓠꓽ ꓠꓲ ꓟꓽ ꓓꓻ ꓐꓱ ꓫꓴ ꓫꓸ ꓠꓬ ꓖꓬ ꓐꓱ ꓫꓴ ꓙ ꓥꓳ ꓟꓽ ꓔꓳ ꓖꓬ ꓟꓽ ꓠ ꓡ ꓡꓰ ꓟꓽ ꓢꓷ꓿ ꓮ ꓙ ꓖꓬ ꓐꓯ ꓟꓽ ꓛꓵꓽ ꓐꓯ ꓢꓯ꓿ ꓪꓴꓸ ꓡꓰ ꓗꓷ ꓛꓳꓽ ꓒꓯꓹ ꓪꓴꓸ ꓕꓲ ꓖꓬ ꓕꓽ ꓣꓳ ꓖꓶ ꓟꓽ ꓖꓼ ꓟꓽ ꓓ ꓥꓳ ꓡꓰ꓿ ꓖꓳ ꓕꓯ ꓚꓪ ꓛꓳ ꓐꓯ ꓕꓽ ꓠꓽ ꓮꓸ ꓫꓵ ꓕꓲ ꓟ ꓔꓯ ꓥꓳ ꓡꓳꓸ ꓢꓲ ꓠꓲ ꓟꓶꓽ ꓘꓶꓽ ꓮ ꓟꓲ ꓜꓲꓼ ꓣꓳ ꓐꓯ ꓖꓶ ꓮꓸ ꓫꓵ ꓕꓲ ꓟ ꓔꓯ ꓥꓳ ꓡꓳꓸ ꓔ꓿ ꓮ ꓔꓳꓸ ꓟ ꓝꓲ ꓦ ꓪ ꓟꓴꓽ ꓘꓴ ꓐꓱ ꓤ ꓝꓲ ꓠꓲꓹ ꓠꓲ ꓟꓽ ꓥ꓿ ꓦꓯꓸ ꓑ ꓜꓻ ꓡꓳ ꓟ ꓐꓳ ꓡꓳ ꓐꓳ ꓡꓳ ꓐꓳ ꓡꓳ ꓐꓳ ꓡꓳ ꓚ ꓔ ꓪ ꓟꓽ ꓥ꓿ ꓮ ꓬꓯ ꓧꓪꓽ ꓙꓳ ꓟ ꓖꓯ ꓮ ꓠꓬꓲ ꓟꓽ ꓞꓲ ꓕꓲ ꓙꓽ ꓐꓴ ꓡꓰ ꓖꓯ ꓐꓯ ꓓꓴ ꓟ ꓪꓴꓸ ꓑ ꓠꓽ ꓮꓸ ꓫꓵ ꓟꓽ ꓙꓳ ꓖꓶ ꓧꓪꓽ ꓙꓳ ꓤ ꓟ ꓪꓴꓸ ꓡꓰ ꓚ ꓤ ꓥꓳ ꓡꓰ꓿ ꓣꓳ ꓦꓲ ꓘꓴꓻ ꓠꓬ ꓔ ꓪꓴꓸ ꓠꓬ ꓜꓽ ꓟꓽ ꓙꓽ ꓚꓬ ꓟ ꓥꓳ ꓡꓰ꓿ ꓪꓴꓸ ꓡꓰ ꓔ ꓠꓲꓸ ꓟꓲ ꓐꓯ ꓠꓲꓹ ꓫꓵ ꓓꓴ ꓟ ꓠꓲ ꓣꓳ ꓖꓶ ꓟꓴꓽ ꓗꓪ ꓙꓬ ꓖꓴ ꓗꓪ ꓫꓱꓽ ꓔꓬ ꓡꓰ ꓐꓱ ꓫꓵ ꓥ ꓪꓯ꓿ ꓟꓴꓽ ꓗꓪ ꓙꓬ ꓖꓴ ꓗꓪ ꓫꓱꓽ ꓕꓯ ꓣꓳ ꓕꓲ ꓣꓳ ꓡꓰ ꓕꓲ ꓣꓳ ꓠꓬ ꓟꓽ ꓫꓱꓸ ꓔ꓿ ꓠꓴ ꓙꓬ ꓖꓴ ꓥꓪ ꓙꓬ ꓖꓴ ꓪꓴ-ꓢ ꓠꓲ ꓕꓲ ꓣꓳ ꓕꓲ ꓛꓱꓹ ꓫꓱꓽ ꓝꓲˍ ꓟ ꓖꓶ ꓙꓳˍ ꓟꓳꓻˍ ꓥꓳ ꓢꓯ꓿ ꓕꓲ ꓐꓱ ꓠꓽ ꓠꓻ ꓤ ꓒꓬꓱꓽ ꓤ ꓟꓽ ꓙꓳ ꓙꓳ ꓡꓰ ꓮꓽ ꓟꓯꓹ ꓗꓴꓸ ꓗꓴꓸ ꓬꓰ꓿ ꓕꓲ ꓐꓱ ꓠꓽ ꓕꓲ ꓘꓳꓽ ꓗꓪ ꓠꓬꓲꓽ ꓢ ꓧꓪꓸ ꓖꓶ ꓠꓽ꓿ ꓕꓲ ꓐꓱ ꓠꓽ ꓠꓲ ꓟꓲꓽ ꓬꓰ ꓟ ꓗꓪ ꓖꓶ ꓠꓲ ꓬꓲ ꓘꓳꓼ ꓖꓶ ꓠꓲ ꓟꓲꓽ ꓞꓲ ꓒꓽ ꓟ ꓖꓶ ꓮꓽ ꓘꓶꓸ ꓙꓲˍ꓿ ꓕꓲ ꓐꓱ ꓠꓽ ꓠꓲ ꓟꓲꓽ ꓢꓲ ꓒꓽ ꓟ ꓟꓽ ꓠꓸ ꓟꓽ ꓕꓲ ꓟ ꓠꓻ ꓡꓰ ꓕꓲ ꓧꓶ ꓞꓰꓻ ꓐꓯ ꓥ ꓕꓯ ꓕꓲ ꓡꓰ ꓕꓲ ꓡꓰ ꓐꓯ ꓢꓲ ꓥꓳ ꓡꓰ ꓠꓴ ꓥ ꓟꓽ ꓫꓱꓸ ꓧꓳ꓿ ꓕꓲ ꓐꓱ ꓓꓽ ꓤ ꓠꓱ ꓟ ꓠꓬꓲ ꓟꓽ ꓞꓲ ꓐꓯ ꓓꓻ ꓥꓳ ꓡꓰ ꓮꓽ ꓐꓽ ꓟ ꓠꓲ ꓖꓶ ꓘꓶꓽ ꓖꓶ ꓟꓸ ꓟꓽ ꓛꓵ꓿ ꓠꓴ ꓦꓲ ꓘꓴꓽ ꓟꓲꓽ ꓗꓪ ꓬꓰ ꓠ ꓔ ꓟ ꓬꓰ ꓓꓳ ꓪ ꓐꓯ ꓟꓽ ꓓꓳ ꓢ ꓐꓯ ꓡꓰ ꓬꓰ ꓐꓯ꓿ ꓳ ꓘꓰ ꓐꓯ ꓳ ꓕꓱ ꓮꓽ ꓠꓯꓹ ꓪꓴꓸ ꓫꓵꓽ ꓤ ꓠꓴ ꓔꓯ ꓮ ꓖꓯ ꓒꓴ ꓫꓵ ꓡꓰ ꓡꓰ ꓮꓽ ꓡ ꓪꓴꓻ ꓟꓽ ꓓ ꓡꓰ ꓟꓽ ꓢꓷ ꓟ ꓕꓲ ꓖ ꓕꓲ ꓣꓳ ꓠꓬꓲ ꓐꓷˍ ꓟ ꓕꓲ ꓐꓱ ꓟ ꓠꓽ ꓓꓶꓽ ꓠꓲ ꓐꓯ ꓗꓪ ꓛꓲ ꓠꓸ ꓑꓳ ꓫꓵꓸ ꓐꓯ ꓗꓪ ꓛꓲ ꓕꓲ ꓪꓰ ꓟꓽ ꓛꓳ ꓝꓲ ꓐꓯ ꓗꓪ ꓛꓲ ꓫꓬꓹ ꓟꓽ ꓥ꓿ ꓪꓴꓸ ꓡꓰ ꓗꓪ ꓛꓲ ꓬꓰ ꓕꓽ ꓡꓰ ꓮꓽ ꓡ ꓮꓽ ꓡ ꓟꓽ ꓓ ꓚꓬ ꓟ ꓪꓴꓸ ꓕꓽ ꓤ ꓠꓱ ꓟ ꓟꓽ ꓢꓷꓸ ꓔ ꓓꓴ ꓟ ꓠꓴ ꓤ ꓠꓱ ꓟ ꓟꓽ ꓬꓰ ꓕꓽ ꓦꓯꓸ ꓑ ꓕꓲ ꓞꓲꓸ ꓡꓳꓹ ꓕꓽ ꓟꓸ ꓒ ꓟꓸ ꓟ ꓕꓱ ꓡꓰ ꓬꓲ ꓒ ꓬꓲ ꓟ ꓕꓲ ꓢꓲ ꓐꓯ ꓡ ꓪꓳ ꓡꓰ ꓠꓴ ꓦꓲ ꓘꓴꓽ ꓟꓲꓽ ꓟ ꓟꓽ ꓬꓰ ꓢꓲ ꓛꓷꓹ ꓐꓯ ꓪꓳ ꓡꓯ ꓧꓪ꓿ ꓠꓴ ꓚꓱꓹ ꓥ ꓚꓱꓹ ꓟꓽ ꓫꓱꓸ ꓧꓳ꓿ ꓕꓲ ꓐꓱ ꓠꓽ ꓢ ꓕꓲ ꓐꓱ ꓠꓽ ꓫꓸ ꓔ ꓖꓳ ꓡꓱ ꓥ ꓟꓲ ꓣꓳ ꓪꓴ-ꓢ ꓔꓯ ꓢꓷꓸ ꓡꓰ ꓟ ꓦꓬꓼ ꓠꓬꓲ ꓕ ꓑꓳꓸ ꓗꓪ ꓮ ꓡꓲ ꓕꓲ ꓣꓳ ꓖꓶ ꓥꓪ ꓙꓲˍ ꓟ ꓠꓯ ꓥ꓿ ꓠꓲꓹ ꓟ ꓬꓲ ꓚꓰ ꓗꓪ ꓟꓰꓹ ꓠꓬꓲ ꓥꓳ ꓐꓯ ꓠꓯ ꓠꓲ ꓥꓪ ꓪꓴ-ꓢ ꓔꓯ ꓠꓲꓹ ꓗꓪ ꓟꓽ ꓫꓵ ꓫꓵꓽ ꓠꓽ ꓟꓽ ꓙꓳ꓿ ꓫꓸ ꓠꓽ ꓫꓸ ꓔ ꓖꓶ ꓪꓴ-ꓢ ꓥꓪ ꓐꓰ ꓔꓬ ꓡꓳ ꓐꓯ ꓓꓴ ꓟ ꓠꓽ ꓮ ꓕꓽ ꓖꓶ ꓥꓪ ꓢꓷꓸ ꓔ ꓐꓯ ꓐ ꓡ ꓥꓳ ꓟꓬꓽ ꓠꓬꓲ ꓠꓬ ꓟꓽ ꓖꓲ ꓡꓳ ꓐꓯ ꓕꓽ ꓕꓲ ꓠꓬꓲ ꓠꓬꓲ ꓙꓳˍ ꓥꓳ ꓥ꓿ ꓮ ꓐꓶ ꓪꓴ-ꓢ ꓠꓽ ꓥ ꓔꓯ ꓟꓲ ꓛꓶꓽˍ ꓙꓽ ꓟꓶ ꓠꓬ ꓠꓻ ꓜꓲꓽ ꓓꓴ ꓟ ꓙꓳ ꓡ ꓕꓽ ꓪꓴꓸ ꓡꓰ ꓔꓺꓳ ꓡꓰ꓾ ꓫꓸ ꓓꓴ ꓟ ꓙꓳ ꓡ ꓕꓽ ꓪꓴꓸ ꓡꓰ ꓔꓺꓳ ꓡꓰ꓿ ꓮ ꓐꓶ ꓪꓴ-ꓢ ꓪꓽ ꓖꓪ ꓞꓳ ꓐꓳ ꓕꓶ ꓚ ꓠꓽ ꓦꓲ ꓟ ꓟꓽ ꓟꓶ ꓬꓰ ꓥ ꓠꓴꓽ ꓕꓲ ꓫꓸ ꓤ ꓦꓲ ꓟ ꓔꓯ ꓢꓲ ꓠꓲ ꓮꓸ ꓙꓬ ꓟ ꓗꓶꓸ ꓝꓲꓸ ꓓꓶꓽ ꓛꓲ ꓡꓳ ꓡꓰ ꓖꓯ꓿ ꓮ ꓠꓽ ꓪꓴꓸ ꓟ ꓖꓶ ꓪꓴ-ꓢ ꓟꓶ ꓕꓯ ꓠꓽ ꓐꓯ ꓐꓯ ꓠꓽ ꓟꓽ ꓔꓳꓸ ꓫꓵꓽ ꓠꓲꓹ ꓟ ꓘꓴꓽ ꓠꓽ ꓪꓴꓸ ꓡꓰ ꓙꓽ ꓟꓶ ꓬꓰ ꓐꓴ ꓡꓯꓼ ꓕꓲ ꓣꓳ ꓣꓳ ꓟ ꓟꓽ ꓖꓲ ꓡꓳ ꓐꓯ ꓕꓽ ꓥ ꓪꓯꓼ ꓟꓽ ꓖꓲ ꓡꓳ ꓐꓯ ꓓꓴ ꓟ ꓮ ꓡ ꓮ ꓡ ꓠꓬꓲ ꓜꓲ ꓣꓳ ꓐꓯ ꓫꓵꓽ꓿ ꓬꓰ-ꓢꓴ ꓟꓲ ꓠꓯ ꓗꓪ ꓡ ꓕꓽ ꓬꓰ-ꓢꓴ ꓠꓽ ꓙꓲˍ ꓓꓴ ꓟ ꓓꓰꓽ ꓬꓰ ꓠꓻ ꓢꓴ ꓔꓯ ꓫꓬꓹ ꓖꓶ ꓫꓵꓻ ꓢꓴ ꓡꓰ ꓢꓯꓼ ꓬꓲꓼ ꓡ ꓮ ꓕꓽ ꓡꓰ ꓟꓽ ꓑ ꓙꓽ ꓠꓬꓲ ꓓꓴ ꓟ ꓦꓵꓻ ꓕꓽ ꓡꓰ ꓠꓬ ꓢꓶꓽ ꓟꓽ ꓟꓳꓻ ꓫꓵꓽ ꓞꓳ ꓤ ꓦꓵꓻ ꓕꓽ ꓡꓰ ꓙ ꓖꓴ ꓖꓰ ꓟꓽ ꓗꓴꓸ ꓫꓵꓽ ꓢ ꓠꓬꓲ ꓡꓲ ꓠꓬꓲ ꓡꓲ ꓜꓴ ꓘꓴꓻ ꓔꓵꓸ ꓓꓳ ꓡꓰ ꓖꓯ ꓗꓹ ꓘꓶꓽ ꓒꓴ ꓟꓽ ꓠꓶꓸ ꓟ ꓬꓲ ꓐꓬꓱꓽ ꓥ ꓥ ꓔ ꓟ ꓐꓯꓳ ꓕꓱ ꓢꓯꓸ ꓡꓳ ꓡꓯ ꓖꓯ ꓠꓬ ꓢꓶꓽ ꓟ ꓟꓳꓻ ꓡꓳ ꓡꓯ꓿ ꓠꓯ ꓞꓲꓼ ꓢꓲ ꓒꓽ ꓔꓯ ꓠꓴ ꓠ ꓠꓬꓲ ꓕꓲ ꓖꓼ ꓥꓳ꓿ ꓦꓵꓻ ꓡ ꓕꓽ ꓡꓰ ꓠꓬ ꓢꓶꓽ ꓟ ꓟꓳꓻ ꓢꓴ ꓠꓽ ꓗꓸ ꓠꓯꓸ ꓕꓽ ꓟꓳꓻ ꓡ ꓠꓯꓸ ꓐꓱ ꓫꓵ꓿ ꓠꓬ ꓢꓶꓽ ꓡꓳꓸ ꓟ ꓡꓰ ꓟꓽ ꓙꓳ ꓫꓵꓽ ꓕꓲ ꓐꓱ ꓟ ꓪꓴ-ꓢ ꓠꓲ ꓪꓴꓸ ꓡꓰ ꓟꓳꓻ ꓡ ꓠꓽ ꓬꓰ ꓠꓸ ꓐꓷˍ꓿ ꓙꓳˍ ꓖꓶ ꓮ ꓡꓲ ꓥ ꓠꓬ ꓢꓶꓽ ꓟ ꓪꓴꓸ ꓠꓶˍ ꓟꓽ ꓝꓸ ꓔ ꓓꓴ ꓕꓲ ꓫꓵꓽ ꓟ ꓠꓯ ꓪꓴ-ꓢ ꓠꓽ ꓬꓰ ꓐ ꓡ꓾ ꓬꓰ-ꓢꓴ ꓠꓽ ꓬꓰ ꓐ ꓡ꓿ ꓳ ꓠꓬ ꓙꓲˍ ꓟ ꓟꓲꓽ ꓬꓰ ꓗꓷ ꓐꓯ ꓟꓽ ꓘꓪ ꓬꓲ ꓔꓯ ꓔꓳꓹ ꓢꓴ ꓡꓰ ꓕꓲ ꓙꓳˍ ꓟꓽ ꓙꓲ ꓫꓵꓽ ꓬꓰ ꓢꓲ ꓔꓳꓹˍ ꓐꓯ ꓡꓰ ꓮ ꓕꓲ ꓜꓲꓽ ꓓ ꓠꓯ ꓠꓲꓹ ꓟ ꓫꓸ ꓒ ꓐꓯˍ ꓟ ꓠꓬ ꓐꓯ ꓢꓴ ꓬꓴ-ꓓꓳ ꓟꓴ ꓕꓳ ꓗꓪ ꓙꓳˍ ꓡꓰ ꓬꓲ-ꓢ-ꓬ ꓕꓳ ꓶ ꓗꓪ ꓚꓳ ꓡ ꓥꓳ꓿ ꓳ ꓡꓱ ꓫꓵꓽ ꓕꓲ ꓣꓳ ꓟ ꓣꓳ ꓔꓯ ꓠꓲꓹ ꓠꓵ ꓢꓲ ꓠꓲ ꓮ ꓟꓲ ꓠꓯ ꓞꓳ ꓤ ꓔꓲ ꓐꓴ ꓟ ꓕꓱ ꓡꓰ ꓔ ꓕꓽ ꓟꓽ ꓓꓳ꓿ ꓥ ꓫꓵꓻ ꓙ ꓓꓴ ꓥꓳ꓿ ꓬꓲ ꓪꓽ ꓝꓴꓲ ꓟ ꓥꓪ ꓟꓯꓻ ꓙ ꓓꓴ ꓥꓳ꓿ ꓖꓳ ꓡꓱ ꓢꓲ ꓠꓬꓲ ꓚꓰꓼ ꓢꓴ ꓐꓹ ꓐ ꓔꓬ ꓗꓪ ꓬꓲ ꓙꓲ ꓠꓹ ꓟ ꓐꓱ ꓶ ꓥꓪ ꓬꓲ ꓚꓱꓹ ꓝꓲꓸ ꓙ ꓓꓴ ꓥꓳ꓿ ꓐꓹ ꓐ ꓗꓷ ꓥꓪ ꓔꓯ ꓕꓱ ꓡꓱ ꓬꓰ ꓐꓯ ꓠꓬꓲ ꓥꓪ ꓬꓰ ꓥꓳ꓿ ꓥꓪ ꓡꓰ ꓜꓲꓽ ꓖꓶ ꓜꓲꓽ ꓥꓳ ꓐꓱ ꓫꓵꓽ꓿ ꓮ ꓡꓲ ꓫꓸ ꓖꓶ꓾ ꓮꓸ ꓙꓬ ꓮ ꓡꓲ ꓢꓲꓽ ꓖꓶ꓾ ꓚꓵ ꓒꓯꓹ ꓮ ꓡꓲ ꓪꓴꓽ ꓧꓶ ꓖꓶ꓾ ꓥꓪ ꓬꓰ ꓥꓳ ꓙꓳ꓿ ꓗꓴ ꓕꓯ ꓕꓱ ꓟ ꓔꓯ ꓣꓳ ꓢꓷꓸ ꓢꓲ ꓠꓲ ꓮꓽ ꓚꓲ ꓐꓰ ꓓꓵꓽ ꓙ ꓠꓬꓲ ꓕꓽ ꓠꓽ ꓠꓲ ꓮ ꓠꓯ ꓣꓳ ꓦ ꓡꓱ ꓢꓴ ꓠꓽ ꓫꓸ ꓟꓳ ꓐꓯ ꓓꓴ ꓟ ꓠꓽ ꓳ ꓡꓱ ꓫꓵꓽ ꓠꓵ ꓠꓲꓹ ꓐꓰ ꓳ ꓡꓱ ꓫꓵꓽ ꓣꓳ ꓐꓱ ꓶ ꓬꓰ ꓗꓷ ꓔ ꓟ ꓟꓲꓽ ꓬꓰ ꓖꓶ ꓡ ꓢꓴ ꓔꓯ ꓠꓽ ꓫꓸ ꓟꓳ ꓐꓯ ꓕꓲ ꓘꓶꓽ ꓠꓽ ꓟꓽ ꓡꓳꓼ ꓟꓽ ꓛꓳ ꓒꓯꓹ ꓐꓴ ꓟꓽ ꓡꓳꓼ꓿ ꓮ ꓡꓲ ꓓꓵꓽ ꓙ ꓟꓷꓽ ꓠꓷꓹ ꓗꓴꓸ ꓙꓲ ꓟ ꓡꓰ ꓠꓽ ꓮ ꓔꓲ ꓟꓽ ꓡꓳꓼ ꓪ ꓡꓰ ꓔ꓿ ꓠꓲꓹ ꓟ ꓚꓰꓺ ꓗꓪ ꓚꓳꓸ ꓠꓲ ꓮ ꓠꓯ ꓐꓯ ꓓꓴ ꓟ ꓠꓲꓹ ꓟꓲ ꓖꓶ ꓫꓸ ꓠꓯ ꓖꓶ ꓪꓽ ꓗꓸ ꓠꓯꓸ ꓕꓽ ꓖꓶ ꓣꓳ ꓮ ꓔꓲ ꓔꓲ ꓫꓸ ꓔ ꓖꓶ ꓠꓲ ꓬꓰ-ꓢꓴ ꓐꓱ ꓶ ꓪꓴ-ꓢ ꓐꓱ ꓶ ꓐꓯ ꓢꓲ ꓠꓲ ꓥꓪ ꓐ ꓡ ꓛꓲ ꓟ ꓥꓪ ꓠꓽ ꓬꓰ-ꓢꓴ ꓡꓰ ꓛꓲ ꓠꓽ ꓟꓽ ꓫꓸ ꓙꓵꓽ ꓢꓲ ꓐꓯ ꓓꓴ ꓟ ꓝꓲ ꓓꓴ ꓒꓳ-ꓡꓳ ꓖꓶ ꓕꓲ ꓡꓰ ꓐꓯ ꓥꓳ ꓡꓯ꓿ ꓪꓴ-ꓢ ꓥ ꓔꓯ ꓬꓲ ꓙꓵꓻ ꓖꓶ ꓡ ꓐꓯ ꓮ ꓟꓶ ꓖꓶ ꓪꓴꓸ ꓡꓰ ꓕꓲ ꓩꓴ ꓓꓴ ꓥꓳ ꓫꓸ ꓙꓵꓽ ꓓꓴ ꓟ ꓥꓳ꓿ ꓪꓴꓸ ꓡꓰ ꓖꓶ ꓪꓴ-ꓢ ꓐꓱ ꓶ ꓐꓯ ꓕꓽ ꓬꓰ-ꓢꓴ ꓔꓯ ꓔꓯꓹ ꓕꓽ ꓠꓽ ꓥ ꓫꓸ ꓙꓵꓽ ꓓꓴ ꓟ ꓮ ꓔꓲ ꓟꓽ ꓡꓳꓼ ꓢꓲ ꓬꓰ-ꓢꓴ ꓐꓱ ꓶ ꓥꓪ ꓬꓲ ꓐꓶ ꓫꓸ ꓖꓶ ꓫꓸ ꓙꓵꓽ ꓓꓴ ꓥꓳ꓿ ꓬꓰ-ꓢꓴ ꓐꓱ ꓪꓴ-ꓢ ꓐꓱ ꓮꓽ ꓔꓳ ꓔꓳ ꓫꓸ ꓙꓵˍ ꓐꓱ ꓫꓵꓽ ꓶ ꓟꓽ ꓥ꓿ ꓪꓴ-ꓢ ꓔꓯ ꓟꓽ ꓢꓷꓸ ꓢꓴ ꓪꓴ-ꓢ ꓔꓯ ꓢꓷꓸ ꓡꓰ ꓠꓹ ꓟ ꓐꓱ ꓥꓪ ꓢꓯꓼ ꓕꓵꓼ ꓠꓲꓹ ꓫꓵˍ ꓐꓯ ꓓꓴ ꓟ ꓬꓲ ꓠꓲꓹ ꓟ ꓙꓳˍ꓿ ꓬꓲ ꓚꓲ ꓛꓬ ꓠꓬ ꓪꓴ-ꓢ ꓔꓯ ꓢꓷꓸˍ ꓟꓽ ꓡꓳ꓿ ꓛꓳꓽ ꓒꓯꓹ ꓐꓴ ꓥ ꓟꓲ ꓟꓽ ꓢꓷꓸ ꓢꓴ ꓐꓴ ꓥ ꓟꓲ ꓐꓶꓽ ꓞꓳ ꓐꓴ ꓥ ꓟꓲ ꓢꓷꓸ ꓡꓰ ꓝꓲ ꓐꓯ ꓢꓲ ꓠꓬꓲ ꓖꓳ ꓡꓱ ꓠꓬꓲ ꓠꓲꓹ ꓟꓲ ꓣꓳ ꓦ ꓡꓱ ꓢꓴ ꓐꓴ ꓐꓯˍ ꓕꓯ ꓬꓳ-ꓠ ꓫꓸ ꓟꓳ ꓠꓲꓹ ꓪꓴ-ꓢ ꓔꓯ ꓡꓯꓼ ꓫꓵ ꓕꓱ ꓡꓰ ꓪꓽ ꓘꓴ ꓢꓲ ꓫꓸ ꓟꓳ ꓐꓯ ꓔꓬ ꓥꓳ꓿ ꓬꓲ ꓫꓱꓸ ꓤ ꓠꓲꓹ ꓐꓯ ꓢꓲ ꓫꓱꓸ ꓤ ꓠꓲꓹ ꓐꓯ ꓗꓴ ꓔ꓾ ꓣꓱꓽ ꓛꓰ ꓐꓯ ꓓꓴ ꓟ ꓖꓶ ꓣꓱꓽ ꓛꓰ ꓐꓯ ꓗꓴ ꓔ ꓥꓳ꓿ ꓮ ꓠꓯ ꓪꓴ-ꓢ ꓬꓲꓻ ꓙ ꓠꓲ ꓐꓯ ꓬꓲꓻ ꓙ ꓓꓴ ꓟ ꓦꓯꓸ ꓑ ꓐꓯ ꓡꓰ ꓠꓬ ꓐꓯ ꓔ ꓠꓴ ꓕꓲ ꓫꓵꓽ ꓥ ꓕꓲ ꓫꓵꓽ ꓐꓯ ꓓꓴ ꓡꓰ ꓕꓲ ꓙꓳˍ꓿ ꓕꓲ ꓫꓵꓽ ꓫꓵꓽ ꓟ ꓠꓽ ꓮ ꓡꓲ ꓗꓷ ꓟꓽ ꓢꓷꓸ ꓪꓴꓸ ꓡꓰ ꓗꓷ ꓪꓴꓸ ꓡꓰ ꓛꓱꓼ ꓣꓳ ꓐꓳ꓾ ꓪꓴꓸ ꓡꓰ ꓓꓻ ꓣꓳ ꓐꓳ꓾ ꓪꓴꓸ ꓡꓰ ꓜꓳꓽ ꓣꓳ ꓐꓳ ꓐꓯ ꓓꓴ ꓟ ꓤ ꓠꓱ ꓟ ꓟꓸ ꓟ ꓠꓻ ꓐꓯ ꓢꓲ ꓪꓽ ꓘꓴ ꓔ꓿ ꓮ ꓡꓲ ꓢꓲ ꓟꓸ ꓠꓻ ꓣꓳ ꓪ ꓐꓯ ꓔ꓿ ꓮ ꓡꓲ ꓟꓶ ꓡꓲ ꓥ ꓟꓽ ꓢꓷꓸ ꓟ ꓪꓴ-ꓢ ꓔꓯ ꓓꓰꓽ ꓢꓲ ꓛꓳꓽ ꓒꓯꓹ ꓐꓴ ꓗꓷ ꓪꓽ ꓘꓴ ꓙ ꓡ ꓔ꓿ ꓮ ꓟꓶ ꓪꓴꓸ ꓡꓰ ꓜꓳꓽ ꓣꓳ ꓬꓲ ꓕꓳꓼ ꓟ ꓠꓽ ꓠꓲ ꓣꓳ ꓟꓽ ꓢꓷꓸ ꓖꓶ ꓬꓲ ꓢꓷꓸ ꓢꓷꓸ ꓟ ꓣꓳ ꓟꓳˍ ꓥꓳ ꓡꓰ꓿ ꓪꓴꓸ ꓕꓽ ꓕꓱ ꓟ ꓑꓶꓸ ꓓꓴ ꓮꓽ ꓙꓵ ꓮꓽ ꓙꓵ ꓣꓳ ꓔꓯ ꓟꓸ ꓖꓶ ꓡ ꓐꓯ ꓪꓴꓸ ꓠꓶ ꓖꓶ ꓗꓷ ꓖꓴ ꓟꓽ ꓓ꓿ ꓪꓴ-ꓢ ꓠꓲ ꓣꓳ ꓐꓱ ꓶ ꓙꓽ ꓖꓶ ꓔ ꓟ ꓠꓬ ꓟꓬ ꓢꓶꓽ ꓟꓽ ꓟꓳꓻ ꓠꓬꓲ ꓙꓳ꓿ ꓮ ꓡꓲ ꓠꓯꓸ ꓔ ꓮ ꓡꓲ ꓧꓱꓺ ꓔ ꓐꓯ ꓓꓴ ꓟ ꓠꓽ ꓣꓳ ꓠꓽ ꓙꓽ ꓜꓲꓼ ꓖꓴ ꓟꓽ ꓓ꓿ ꓪꓴꓸ ꓡꓰ ꓠꓲ ꓣꓳ ꓘꓳ ꓣꓴ ꓓꓻ ꓕꓲ ꓞꓶꓽ ꓟ ꓓꓰꓽ ꓪꓴ-ꓢ ꓠꓲ ꓣꓳ ꓔꓯ ꓕꓲ ꓧꓪꓹ ꓧꓪ ꓠꓽ ꓠꓲ ꓪꓴꓸ ꓡꓯꓼ ꓟꓳꓼ ꓡ ꓐꓷ꓿ ꓖꓳ ꓕꓯ ꓣꓳ ꓠꓽ ꓬꓲ ꓔꓯ ꓫꓸ ꓟꓳ ꓐꓯ ꓓꓴ ꓟ ꓮ ꓕꓯꓽ ꓟꓲ ꓐꓯ ꓥꓳ꓿ ꓳ ꓡꓱ ꓖꓶ ꓕꓲ ꓟ ꓙꓳˍ ꓢ ꓟ ꓮꓸ ꓫꓵ ꓕꓲ ꓟ ꓙꓳˍ꓿ ꓪꓴ-ꓢ ꓠꓲ ꓬꓲ ꓪꓴꓽ ꓫꓬꓼ ꓠꓲ ꓫꓬꓼ ꓠꓲ ꓙꓳ ꓡꓰ꓿ ꓪꓴ-ꓢ ꓠꓲ ꓡꓳꓸ ꓙ ꓪꓴꓽ ꓫꓬꓼ ꓠꓲ ꓕꓲ꓾ ꓪꓴ-ꓢ ꓠꓲ ꓖꓶ ꓡ ꓪꓴꓽ ꓫꓬꓼ ꓠꓲ ꓦꓯꓸ ꓑ ꓠꓽ ꓣꓳ ꓠꓽ ꓪꓴꓸ ꓟ ꓔꓯ ꓕꓱ ꓡꓱ ꓠꓲꓹ ꓘꓪ ꓫꓵ ꓢꓲ ꓠꓲ ꓗꓹ ꓛꓲ ꓫꓵꓽ ꓠꓬꓹ ꓖꓴ ꓗꓪ꓾ ꓢꓲ ꓡꓲ ꓤ ꓠꓬꓹ ꓖꓴ ꓗꓪ꓾ ꓢ ꓢ ꓤ ꓔ ꓟ ꓙꓬ ꓖꓴ ꓗꓪ ꓫꓱꓽ ꓠꓲꓹ ꓫꓵˍ ꓟ ꓕꓱ ꓟ ꓥ ꓐꓱ ꓶ ꓡꓳꓼ ꓥꓳ ꓐꓯ ꓢꓲ ꓣꓳ ꓠꓽ ꓕꓱ ꓡꓱ ꓠꓲꓹ ꓘꓪ ꓫꓵ ꓓꓴ ꓠꓲꓹ ꓟ ꓙꓳ ꓡ ꓗꓴꓸ ꓔꓳ ꓫꓵꓽ ꓓꓴꓽ ꓙꓽ ꓠꓬꓲ ꓢꓲ ꓞꓳ ꓟꓳꓻ ꓕꓱ ꓠꓽ ꓧꓪꓸ ꓛꓲ ꓥ꓿ ꓪꓴꓸ ꓡꓰ ꓖꓶ ꓤ ꓠꓱ ꓕꓲ ꓞꓶꓽ ꓟ ꓔꓯ ꓐꓯ ꓠꓬꓲ ꓠꓯ ꓮꓸ ꓬꓯꓼ ꓚ ꓗꓹ ꓬꓲ ꓕꓽ ꓠꓽ ꓥ ꓔꓯ ꓟꓲꓽ ꓕꓲ ꓫꓵꓽ ꓡꓰ ꓟꓽ ꓬꓰ ꓝꓲ ꓡ꓿ ꓮꓸ ꓙꓬ ꓖꓶ ꓘꓳꓼ ꓟꓽ ꓛꓵ꓿ ꓬꓲꓼ ꓔ ꓖꓴ ꓖꓶ ꓮꓸ ꓬꓯꓼ ꓠꓬ ꓓꓰꓽ ꓫꓬꓹ ꓡ꓿ ꓜꓽ ꓟ ꓖꓶ ꓮꓸ ꓬꓯꓼ ꓠꓬ ꓓꓰꓽ ꓚ ꓔ꓿ ꓦꓲ ꓢꓲ ꓖꓶ ꓮꓸ ꓬꓯꓼ ꓠꓬ ꓓꓰꓽ ꓢꓲ ꓔ꓿ ꓥ ꓠꓽ ꓮꓸ ꓬꓯꓼ ꓠꓬ ꓗꓸ ꓬꓰ ꓗꓹ ꓛꓲ ꓥ ꓪꓯ꓿ ꓮ ꓟꓳ ꓣꓳ ꓦꓬꓼ ꓠꓬꓹ ꓕꓽ ꓥ ꓟꓽ ꓗꓹ ꓛꓲ꓿ ꓮ ꓡꓲ ꓔ ꓠꓲ ꓥ ꓔꓯ ꓠꓴ ꓠꓲ ꓟꓬꓽ ꓘꓶꓸ ꓖꓳ ꓡ꓾ ꓥ ꓔꓯ ꓫꓸ ꓟꓳ ꓫꓸ ꓚꓬ ꓬꓰ ꓡ ꓪ ꓡꓰ ꓔ꓿ ꓣꓳ ꓡꓰ ꓮ ꓡꓲ ꓟ ꓦꓬꓼ ꓠꓬꓲ ꓟꓵ ꓢꓴ ꓐꓱ ꓫꓬ ꓠꓯ ꓟꓲ ꓠꓯ ꓐꓯ ꓕꓯ ꓠꓲ ꓠꓬ ꓢꓲ ꓠꓲ ꓟꓳꓻ ꓔꓲ ꓔꓱꓹ ꓟ ꓠꓽ ꓢ ꓟ ꓗꓷ ꓙꓳ꓿ ꓳ ꓡꓱ ꓖꓶ ꓟꓴꓽ ꓗꓪ ꓗꓴꓷꓼ ꓗꓪ ꓖꓬ ꓓꓴ ꓟ ꓠꓽ ꓢ ꓥꓳ ꓐꓯ꓿ ꓙꓬ ꓖꓴ ꓟ ꓠꓬꓲꓽ ꓚꓱꓹ ꓙꓳ ꓙꓳ꓾ ꓢ ꓢ ꓕꓲ ꓚꓱꓹ꓾ ꓫꓸ ꓫꓸ ꓕꓲ ꓚꓱꓹ ꓥ ꓪꓯ꓿ ꓪ ꓕꓽ ꓣꓳ ꓖꓶ ꓪ ꓟ ꓢꓲ ꓫꓵꓽ ꓦꓬꓼ ꓠꓬꓲ ꓙꓳ ꓟ ꓥ ꓡꓰ ꓮ ꓡꓲ ꓕꓲ ꓚꓱꓹ ꓟ ꓢꓲ ꓪꓯ꓿ ꓠꓯ ꓠꓯ ꓔꓴ ꓡ ꓕꓽ ꓗ ꓩꓯ ꓟ ꓖꓶ ꓟꓽ ꓓꓳ ꓦ ꓕꓽ ꓮ ꓪꓴ-ꓢ ꓢ ꓜꓲ ꓕꓲ ꓚꓱꓹ ꓟ ꓕꓲ ꓫꓱꓽ ꓢ ꓠꓲ ꓐꓯ ꓟꓵ ꓢꓲ ꓫꓬ ꓠꓯ ꓥ ꓪꓯ꓿ ꓗ ꓩꓯ ꓟ ꓠꓬꓲꓽ ꓗꓶꓸ ꓕꓲ ꓓꓳ ꓦ ꓕꓽ ꓠꓲ ꓗ ꓩꓯ ꓟ ꓔꓯ ꓖꓶ ꓪꓴ-ꓢ ꓫꓸ ꓟꓳ ꓕꓲ ꓘꓶꓽ ꓐꓯ ꓢꓲ ꓕꓲ ꓑ ꓠꓯ ꓙꓬ ꓖꓴ ꓟ ꓡꓰ ꓘꓴ ꓫꓱꓽ ꓐꓯ ꓐꓯ ꓢꓲ ꓪꓴ-ꓢ ꓔꓯ ꓠ ꓠꓬꓲ ꓥ ꓪꓯ꓿ ꓞꓳ ꓤ ꓫꓱꓹ ꓟ ꓕꓱ ꓡꓰ ꓔ ꓐꓯ ꓫꓬ ꓠꓯ ꓪ ꓕꓽ ꓠꓱꓸ ꓐꓯꓼ ꓟꓲ ꓠꓯ ꓞꓳ ꓤ ꓐꓴ ꓔꓯ ꓣꓳ ꓔꓯ ꓡꓯꓽ ꓘꓳ ꓠꓬꓲ ꓥꓳ ꓐꓯ ꓠꓲ ꓣꓳ ꓡꓰ ꓫꓸ ꓑꓬ ꓖꓴ ꓟꓽ ꓙꓳ꓿ ꓬꓲ ꓪꓽ ꓠꓽ ꓪꓴꓸ ꓡꓯꓼ ꓥꓳ꓿ ꓠꓲꓹ ꓟꓲ ꓕꓱ ꓡꓰ ꓔ ꓐꓯ ꓕꓯ ꓕꓱ ꓡꓯꓼ꓾ ꓫꓸ ꓠꓯ ꓕꓱ ꓡꓰ ꓔ ꓐꓯ ꓪꓴꓸ ꓡꓯꓼ꓾ ꓟꓲ ꓕꓯ ꓢꓲ ꓦꓬꓼ ꓠꓬꓲ ꓪꓴꓸ ꓡꓰ ꓔ ꓐꓯ ꓕꓯ ꓪꓴꓸ ꓡꓯꓼ꓿ ꓬꓲ ꓪꓽ ꓪꓴ-ꓢ ꓔꓯ ꓟꓽ ꓢꓷꓸ ꓢꓴ ꓠꓽ ꓠꓴ ꓫꓵꓻ ꓕꓽ ꓡꓰ ꓮ ꓡꓲ ꓗ ꓡ ꓐꓯ ꓓꓴ ꓟ ꓮꓽ ꓘꓶꓸ ꓐꓯ ꓟꓽ ꓗꓴꓸ ꓔ꓿ ꓖ ꓡꓯ ꓟ ꓖꓶ ꓫꓵꓻ ꓥꓳ ꓡꓯ ꓗꓹ ꓕꓲ ꓠꓬꓲ ꓠꓽ ꓐꓱꓳ꓿ ꓪꓴꓸ ꓡꓰ ꓖꓶ ꓗꓳ ꓓꓱꓽ ꓗꓪ ꓢ ꓢ ꓔ ꓢꓲ ꓫꓵꓽ ꓕꓽ ꓔꓲ ꓜꓲꓽ ꓓ ꓐꓱ ꓫꓵꓽ꓾ ꓫꓸ ꓢꓲ ꓫꓵꓽ ꓕꓽ ꓘꓶꓻ ꓘꓶꓻ ꓡꓶꓽ ꓐꓱ ꓫꓵꓽ꓿ ꓗꓳ ꓓꓱꓽ ꓟ ꓕꓲ ꓕꓲ ꓞꓶꓽ ꓤ ꓟ ꓔꓯ ꓕꓲ ꓙꓽ ꓟꓶ꓿ ꓟꓲꓽ ꓕꓯꓽ ꓢꓲ ꓟ ꓮ ꓡꓲ ꓔ ꓟꓽ ꓔ ꓟ ꓗꓷ ꓬꓲ ꓟꓽ ꓢꓷꓸ꓿ ꓥꓳ ꓡꓳꓸ ꓓꓴ ꓟ ꓮꓽ ꓘꓶꓸ ꓟꓽ ꓙꓳ ꓫꓬꓼ ꓠꓯ꓿ ꓖꓳ ꓡꓱ ꓟꓲ ꓣꓳ ꓔꓯ ꓪꓴ-ꓢ ꓡꓰ ꓟꓽ ꓬꓰ ꓗꓷ ꓔ꓿ ꓣꓳ ꓔꓯ ꓠꓽ ꓡꓰ ꓬꓰ ꓗꓷ ꓔ ꓐꓯ ꓕꓲ ꓠꓴ ꓠꓽ ꓮꓽ ꓘꓶꓸ ꓒꓵꓽ ꓫꓵꓽ ꓥ꓿ ꓕꓲ ꓣꓳ ꓡꓰ ꓕꓲ ꓣꓳ ꓪꓴ-ꓢ ꓟꓯꓼ ꓔꓯ ꓗꓪ ꓮ ꓡꓲ ꓔ ꓠꓲ ꓒꓵꓽ꓾ ꓮ ꓡꓲ ꓔ ꓠꓲ ꓒꓵꓽ꓿ ꓫꓵꓽ ꓡꓰ ꓪꓴꓻ ꓔ ꓟ ꓞꓳ ꓤ ꓥ ꓙꓳ꓿ ꓫꓴꓹ ꓣꓴ ꓔ ꓟ ꓞꓳ ꓤ ꓥ ꓙꓳ꓿ ꓮ ꓡꓲ ꓟ ꓡꓯꓼ ꓒꓯꓹ ꓚꓳ ꓫꓴꓹ ꓣꓴ ꓔ꓾ ꓢ-ꓓꓯ ꓡꓯꓼ ꓒꓯꓹ ꓚꓳ꓿ ꓪꓴꓸ ꓕꓽ ꓫꓴꓹ ꓣꓴ ꓔ ꓪꓴꓸ ꓐꓯ ꓕꓽ ꓠꓽ ꓠꓲ ꓣꓳ ꓠꓬ ꓕꓲ ꓘꓳ ꓕꓲ ꓐꓱ ꓟ ꓠꓽ ꓠꓲ ꓟꓳꓸ ꓥ ꓔꓯ ꓕꓲ ꓠꓬ ꓒꓵꓽ ꓪꓴꓸ ꓫꓬꓼ ꓠꓲ ꓥ ꓔꓯ ꓕꓱ ꓡꓱ ꓫꓴꓹ ꓣꓴ ꓡꓳ ꓫꓬꓼ ꓠꓲ ꓮ ꓟꓶ ꓥ ꓠꓽ ꓠꓲ ꓢꓽ ꓐꓯ ꓢꓽ ꓐꓯ ꓠꓬꓲ ꓪꓸ ꓥꓳ ꓡꓯ ꓮꓽ ꓐꓽ ꓦꓲ ꓮ ꓐꓱ ꓫꓵ꓿ ꓪꓴꓸ ꓡꓰ ꓐꓯ ꓪꓴ-ꓢ ꓕꓳ ꓶ ꓟꓽ ꓐꓯ ꓚꓬ ꓟ ꓥ ꓡꓰ ꓐꓯ ꓕꓽ ꓛꓲ ꓫꓬꓹ ꓟꓳꓼ ꓟꓸ ꓒ ꓟ ꓠꓬ ꓡꓰ ꓐꓯ ꓖꓶ ꓕꓽ ꓛꓲ ꓫꓬꓹ ꓪꓴ-ꓢ ꓐꓯ ꓘꓶꓽ ꓣꓱꓽ ꓠꓬꓲ ꓣꓳ ꓔꓯ ꓟꓲꓽ ꓐꓬꓱꓼ ꓘꓶꓽ ꓝꓲ ꓔꓳ ꓫꓵꓽ ꓣꓳ ꓮ ꓡꓲ ꓘꓳ ꓣꓳ ꓟꓶ ꓠꓬ ꓢꓴ ꓔꓯ ꓥ ꓟꓲ ꓐꓱ ꓖꓶ꓾ ꓣꓳ ꓮ ꓡꓲ ꓢꓷꓸ ꓠꓬ ꓢꓴ ꓔꓯ ꓥ ꓟꓲ ꓢꓷꓸ ꓡꓰ ꓝꓲ꓾ ꓣꓳ ꓠꓬ ꓢꓲ ꓒꓽ ꓐꓱ ꓪꓴ-ꓢ ꓐꓱ ꓡꓯꓸ ꓟ ꓮꓸ ꓔꓳꓸ ꓡꓰ ꓐꓰ ꓟꓬ ꓡꓳ ꓕꓲ ꓡꓰ ꓐꓰ ꓬꓲ ꓪ ꓟꓸ ꓖꓶ ꓪ꓿ ꓮꓸ ꓫꓵ ꓑꓶꓸ ꓓꓴ ꓣꓳ ꓠꓽ ꓫꓴꓹ ꓟꓶ ꓪ ꓪꓴ-ꓢ ꓫꓸ ꓟꓳ꓿ ꓬꓲ ꓪꓽ ꓠꓽ ꓟꓽ ꓫꓴꓹ ꓣꓴ ꓫꓴꓹ ꓣꓴ ꓟ ꓟꓽ ꓟꓶ ꓢꓰꓽ ꓥꓳ꓿ ꓢꓴ ꓐꓱ ꓥ ꓟꓲ ꓙꓽ ꓟꓶ ꓙ ꓠ ꓔ ꓮꓸ ꓫꓵ ꓑꓶꓸ ꓓꓴ ꓮꓽ ꓙꓵ ꓡꓱꓸꓼ ꓪꓴ-ꓢ ꓡꓯꓼ ꓟꓰꓼ ꓪꓴ-ꓢ ꓤ ꓠꓱ ꓥꓳ ꓐꓱ ꓫꓵ꓿ ꓪꓴꓸ ꓡꓰ ꓖꓶ ꓢ-ꓓꓯ ꓠꓲ ꓚꓬꓹ ꓕꓲ ꓦ ꓟ ꓮ ꓡꓲ ꓢꓲ ꓬꓲ ꓪꓽ ꓩꓴ ꓗꓷ ꓟ ꓣꓳ ꓟꓶ ꓠꓹ ꓗꓳ ꓓꓱ ꓔꓲ ꓟꓶ ꓢꓴ ꓕꓲ ꓣꓳ ꓟ ꓥ ꓟꓲ ꓠꓲꓹ ꓟꓲ ꓪꓴ-ꓢ ꓔꓯ ꓫꓸ ꓟꓳ꓿ ꓢ-ꓓꓯ ꓠꓲ ꓕꓱ ꓡꓱ ꓝꓶꓸ ꓔ ꓟ ꓦꓬꓼ ꓠꓬꓲ ꓗꓪ ꓐꓰ ꓓꓳ ꓡꓺꓳ꓿ ꓪꓴ-ꓢ ꓔꓯ ꓫꓸ ꓟꓳ꓿ ꓠꓲꓹ ꓟꓲ ꓖꓳ ꓑꓳ ꓠꓬ ꓪꓴ-ꓢ ꓤ ꓠꓱ ꓕꓲ ꓦ ꓑꓶ ꓢꓯꓼ ꓦ ꓕꓲ ꓒꓳꓹ ꓗꓪ ꓪꓴ-ꓢ ꓤ ꓠꓱ ꓧꓪ ꓗꓳ ꓓꓱ ꓕꓲ ꓒꓳꓹ ꓗꓪ ꓖꓶ ꓪꓴ-ꓢ ꓤ ꓠꓱ ꓪꓴ-ꓢ ꓐꓱ ꓢꓯꓼ ꓕꓵꓼ ꓠꓹ ꓟ ꓣꓳ ꓧꓪꓸ ꓫꓵꓽ ꓠꓽ ꓔ ꓟ ꓥ꓿ ꓖꓳ ꓡꓱ ꓟꓲ ꓢꓶꓸ ꓔ ꓐꓯ ꓕꓲ ꓖꓼ ꓟ ꓡꓳꓼ ꓐꓷˍ ꓐꓳ꓿ ꓳ ꓠꓲꓹ ꓟꓬꓽ ꓟ ꓟꓬꓽ ꓟ ꓬꓲ ꓞꓲ ꓫꓵꓽ ꓔꓳ ꓥ꓿ ꓢꓶꓸ ꓔ ꓥ ꓢꓶꓸ ꓔ ꓟ ꓥ ꓤ ꓠꓱ ꓕꓽ ꓡꓰ ꓢꓶꓸ ꓔ ꓥꓳ꓿ ꓮ ꓡꓲ ꓖꓶ ꓕꓲ ꓘꓶꓽ ꓠ ꓠꓬꓲ ꓠꓲ ꓟꓳꓻ ꓓꓳ ꓟ ꓗꓪ ꓤ ꓠꓱ ꓕꓲ ꓣꓳ ꓥ ꓡꓲ ꓑ ꓟ ꓔꓯ ꓔꓯ ꓐꓯ ꓠꓲ ꓥ ꓡꓲ ꓑ ꓕꓲ ꓣꓳ ꓟ ꓟꓳꓻ ꓓꓳ ꓟ ꓓꓲ ꓫꓵ ꓟꓵ ꓢꓴ ꓙꓳ ꓬꓲ ꓮ ꓑꓳ ꓠꓴ ꓖꓴ ꓢꓲ ꓙꓲ ꓢꓲ ꓥ ꓔꓯ ꓮ ꓡꓲ ꓡꓰ ꓫꓵ ꓓꓴ ꓟ ꓟꓳꓼ ꓡꓯ ꓐꓯ ꓫꓵ ꓠꓯ ꓖꓼ ꓑ ꓬꓲ ꓡꓲ ꓑ ꓔꓯ ꓟꓽ ꓟ ꓢꓪ ꓟꓽ ꓙꓳ ꓐꓷ ꓗꓷ ꓦꓯꓸ ꓑ ꓕꓲ ꓫꓵꓽ ꓠ ꓠꓬꓲ ꓦꓯꓸ ꓑ ꓖꓳ ꓫꓵꓽ ꓠꓽ ꓕꓱ ꓟ ꓡꓰ ꓪꓴꓸ ꓕꓽ ꓡꓰ ꓖꓳ ꓕꓽ ꓡꓰ ꓕꓲ ꓟꓽ ꓟ ꓡꓰ ꓮꓸ ꓫꓵ ꓕꓲ ꓐꓲ ꓟ ꓡꓰ ꓮꓸ ꓫꓵ ꓐꓱ ꓥ ꓐꓯ ꓠ ꓠꓬꓲ ꓢꓰꓼ ꓡꓳ ꓫꓬ ꓠꓯ꓿ ꓪꓴꓸ ꓡꓰ ꓗꓷ ꓢꓲ ꓣꓳ ꓟ ꓑꓶꓸ ꓓꓴ ꓛꓲ ꓒꓯꓹ ꓕꓲ ꓕꓲ ꓐꓽ ꓟ ꓮ ꓕꓽ ꓑꓰꓹ ꓖꓳ ꓕꓲ ꓐꓽ ꓟ ꓮ ꓕꓽ ꓑꓰꓹ ꓥ꓿ ꓕꓱ ꓟ ꓮ ꓕꓽ ꓡꓱ ꓕꓱ ꓟ ꓮ ꓕꓽ ꓫꓵꓸ ꓟꓲ ꓔꓯ ꓢꓲ ꓮ ꓕꓽ ꓟꓽ ꓛꓳ ꓗꓸ ꓠꓯꓸ ꓢꓲ ꓮ ꓕꓽ ꓟꓽ ꓛꓳ ꓣꓳ ꓓꓰ ꓟ ꓥ꓿ ꓟꓲ ꓠꓯ ꓗꓪ ꓙ ꓖꓴ ꓫꓱꓽ ꓕꓯ ꓠꓽ ꓠꓱꓸ ꓐꓯꓼ ꓢꓴ ꓖꓶ ꓐꓶ ꓶ ꓡꓰ ꓚꓵ ꓚꓪ ꓟꓽ ꓕꓯ ꓮꓽ ꓧꓳ ꓠꓹ ꓟ ꓬꓽ ꓟꓴꓽ ꓗꓴꓸ ꓠ ꓔ ꓥ ꓢꓷꓸ ꓣꓳ꓾ ꓥ ꓢꓷꓸ ꓣꓳ꓾ ꓥ ꓔꓲ ꓫꓵꓸ ꓠꓲ ꓐꓱ ꓫꓵ꓿ ꓕꓱ ꓒꓯꓹ ꓐꓴ ꓢꓷꓸ ꓔ ꓥ ꓟꓲ ꓡꓯꓼ ꓕꓲ ꓟꓽ ꓜꓴꓽ ꓠꓬꓲ ꓦ ꓕꓲ ꓑ ꓟ ꓗꓪ ꓠꓽ ꓮ ꓑ ꓓꓰ ꓮ ꓬꓲ ꓟꓳꓻ ꓓꓳ ꓟꓽ ꓟꓽ ꓫꓵꓸ ꓝꓲ ꓡ ꓟ ꓥ ꓪꓯ꓿ ꓪꓴ-ꓢ ꓖꓶ ꓣꓳ ꓔꓯ ꓮ ꓡꓲ ꓟꓳꓻ ꓥ ꓢꓷ꓾ ꓠꓴ ꓪꓽ ꓢꓷꓸ ꓮꓽ ꓢꓷꓸ ꓔ ꓐꓴ ꓫꓵꓽ ꓗꓷ꓾ ꓠꓴ ꓪꓽ ꓟꓷꓽ ꓠꓷꓹ ꓮ ꓚꓳꓹ ꓕꓱ ꓓꓳ ꓓꓴ ꓟ ꓐꓰ ꓠꓴ ꓪꓽ ꓢꓷꓸ ꓔ ꓓꓴ ꓟ ꓮ ꓔꓯ ꓟꓽ ꓪꓽ ꓧꓪ ꓡꓰ ꓖꓯ ꓐꓱ ꓫꓵꓽ꓿ ꓳ ꓑꓹ ꓟ ꓮꓸ ꓫꓵ ꓢꓸ ꓬꓲꓼ ꓖꓴ ꓧꓪ ꓬꓰ ꓐꓯ꓿ ꓠꓲꓹ ꓟ ꓕꓽ ꓗꓷ ꓡꓯꓼ ꓧꓳ ꓙꓳ꓿ ꓦꓯꓸ ꓑ ꓗꓷ ꓮꓽ ꓧꓪ ꓪ꓿ ꓢꓴ ꓘꓹ ꓕꓽ ꓚ ꓙꓳ꓿ ꓢꓴ ꓔꓯ ꓠꓻ ꓓꓴ ꓬꓰ ꓡꓰ ꓐꓱ ꓫꓵꓽ꓿ ꓪꓴꓸ ꓡꓰ ꓗꓷ ꓚ ꓗꓹ ꓔꓬ ꓮꓽ ꓠꓯꓹ ꓪꓴꓸ ꓓꓰ ꓙꓳ ꓟ ꓐꓯ꓿ ꓙꓳ ꓟ ꓕꓲ ꓘꓶꓽ ꓟ ꓗꓪ ꓚꓳ ꓣꓳ ꓠꓽ ꓛꓳꓽ ꓒꓯꓹ ꓔꓯ ꓙꓲˍ ꓟ ꓓꓳꓽ ꓟ ꓖꓶ ꓛꓶꓽ ꓡꓰ ꓬꓲ ꓔꓯ ꓮ ꓠꓯ ꓠꓸ ꓑꓳ ꓢꓰꓽ ꓡꓰ ꓫꓵˍ ꓠꓯ ꓪꓴꓸ ꓡꓰ ꓖꓶ ꓓꓳꓽ ꓚ ꓜꓯꓼ ꓢꓴ ꓕꓲ ꓣꓳ ꓟ ꓠꓽ ꓮ ꓡꓲ ꓗꓹ ꓬꓰ꓿ ꓪꓴ-ꓢ ꓕꓳ ꓶ ꓐꓯ ꓕꓽ ꓬꓲ ꓟꓽ ꓢꓷꓸ ꓢꓷꓸ ꓬꓲ ꓘꓹ ꓟ ꓚ ꓕꓽ ꓬꓲ ꓔꓯ ꓮꓸ ꓕꓽ ꓛꓱ ꓠꓲ ꓗꓸ ꓠꓯ ꓗꓸ ꓔꓯ ꓮ ꓡꓲ ꓥ ꓗꓸ ꓗꓴ ꓗꓪ ꓮꓸ ꓕꓽ ꓛꓱ ꓠꓲ ꓗꓸ ꓡ ꓟ ꓕꓲ ꓡꓲ ꓔ ꓙꓳ꓿ ꓪꓴꓸ ꓟ ꓥ ꓟꓲ ꓟꓶ ꓕꓽ ꓥ ꓙꓳ ꓠꓲ ꓡꓰ ꓟꓽ ꓓ ꓣꓳ꓿ ꓮ ꓠꓯ ꓪꓴ-ꓢ ꓥ ꓡꓰ ꓟꓽ ꓢꓷꓸ ꓢꓷꓸ ꓢꓴ ꓠꓲ ꓪꓴꓸ ꓡꓰ ꓐꓱ ꓫꓵꓽ ꓥ ꓖꓶ ꓪꓴꓸ ꓡꓰ ꓮꓽ ꓔꓳ ꓚ ꓗꓹ ꓐꓯ ꓥ ꓖꓶ ꓙꓲ ꓙꓳ ꓪꓴ ꓡꓯ ꓐꓱ ꓫꓵꓽ ꓢꓷꓸ ꓔ꓿ ꓪꓴꓸ ꓡꓰ ꓖꓶ ꓬꓰ ꓟ ꓗꓪ ꓡꓯꓼ ꓟꓽ ꓛꓵ ꓬꓰ꓿ ꓧꓪ ꓩꓴ ꓟꓵꓽ ꓗꓪ ꓕꓲ ꓫꓵꓽ ꓮ ꓡꓲ ꓐꓯ ꓓꓴ ꓥ ꓘꓶꓽ ꓛꓲ ꓮ ꓘꓶꓽ ꓛꓲ ꓐꓳ ꓡꓳ ꓐꓯ ꓛꓲ ꓪꓴ꓿ ꓪꓴꓸ ꓕꓽ ꓧꓪꓽ ꓫꓵꓽ ꓧꓪꓽ ꓙꓰ ꓟ ꓪꓴꓸ ꓗꓪ ꓮꓸ ꓙꓰ ꓤ ꓖꓶ ꓓꓳ ꓐꓯ ꓢꓲ ꓖꓬ ꓐꓷ ꓡꓰ꓿ ꓖꓬ ꓢꓲ ꓗꓳꓸ ꓑꓳꓸ ꓕꓲ ꓕꓳꓼ ꓗꓳꓸ ꓑꓳꓸ ꓕꓲ ꓕꓳꓼ ꓖꓬ ꓕꓽ ꓠꓲ ꓦꓯꓸ ꓑꓹ ꓠꓲ ꓘꓶꓽ ꓛꓲ ꓟ ꓕꓱ ꓡꓰ ꓘꓶꓸ ꓠꓴ ꓫꓵꓽ ꓕꓲ ꓫꓵꓽ ꓙꓳ ꓐꓯ ꓢꓲ ꓙꓳ ꓑꓳꓸ ꓓꓽ ꓙꓳ ꓑꓳꓸ ꓦꓯꓸ ꓑꓹ ꓬꓲ ꓦꓲ ꓟ ꓓꓶꓽ ꓪꓴꓸ ꓡꓰ ꓕꓳꓼ ꓠꓬꓲ ꓓꓴ ꓟ ꓪꓴꓸ ꓐ ꓓꓳ ꓡ ꓟꓽ ꓠ ꓣꓳ꓿ ꓘꓴꓷꓼ-ꓢꓯꓼ ꓐꓯ ꓣꓳ ꓟꓽ ꓢꓷꓸ ꓢꓷꓸ ꓟꓲ ꓠꓯ ꓗꓪ ꓖꓳ ꓡꓱ ꓫꓵꓽ ꓮ ꓠꓬꓲ ꓫꓵꓽ ꓙꓳˍ ꓡꓰ ꓟꓽ ꓢꓷ꓿ ꓬꓲ ꓪꓴꓸ ꓕꓽ ꓟꓽ ꓛꓵˍ ꓙꓽ ꓟꓶˍ ꓠꓯ ꓪꓴꓸ ꓡꓰ ꓗꓪ ꓗꓪ ꓛꓲ ꓕꓽ ꓓꓳ ꓡ ꓓꓴ ꓟ ꓓꓳ ꓡ ꓟꓽ ꓠꓸ ꓐꓯ ꓫꓵꓽ꓿ ꓓꓳ ꓡ ꓠꓸ ꓚꓬ ꓐꓯ ꓬꓰ-ꓢꓴ ꓟꓲ ꓠꓯ ꓗꓪ ꓡ ꓟꓽ ꓛꓵ ꓡꓰ ꓟꓽ ꓢꓷꓸ ꓟꓽ ꓐꓯ ꓫꓵꓽ꓿ ꓟꓽ ꓠꓸ ꓧꓪ ꓠꓲ ꓪꓴ-ꓢ ꓟꓶ ꓔꓯ ꓗꓪ ꓛꓲ ꓕꓽ ꓥ ꓠꓲ ꓚꓰꓼ ꓦ ꓓꓴ ꓟ ꓕꓲ ꓜꓴ ꓟ ꓠꓽ ꓢꓯꓼ ꓐꓽ ꓖꓳ ꓕꓲ ꓟ ꓕꓲ ꓙꓳˍ ꓢꓲꓽ ꓐꓷ꓿ ꓮ ꓕꓯ ꓬꓲꓻ ꓙ ꓠ ꓡꓳꓼ ꓥꓳ꓿ ꓥ ꓛꓱꓽ ꓔꓯ ꓕꓲ ꓛꓳ ꓢꓲ ꓠꓲ ꓥ ꓫꓱꓹ ꓟ ꓖꓶ ꓥ ꓓꓵꓽ ꓙ ꓚꓱꓹ ꓖꓶ ꓠꓲ ꓬꓲ ꓪꓽ ꓔꓯ ꓗꓹ ꓔꓲ ꓤ ꓐꓹ ꓪꓽ ꓦꓴ ꓢꓯꓼ ꓗꓷ ꓟꓽ ꓐ ꓡ ꓟ ꓗꓪ ꓠꓬ ꓔꓲ ꓢꓯꓼ ꓖꓴ ꓠ ꓡꓳꓽ ꓥꓳ꓾ ꓬꓲꓻ ꓙ ꓠ ꓡꓳꓽ ꓥꓳ꓿ ꓮ ꓡꓲ ꓟꓽ ꓬꓲ ꓚꓬꓴ ꓙ ꓠ ꓡꓳꓽ ꓥꓳ ꓡꓳ ꓫꓵ꓿ ꓢ-ꓓꓯ ꓐꓯ ꓢ-ꓓꓯ ꓕꓲ ꓗꓷ ꓘꓶꓻ ꓡꓶ ꓪꓴ-ꓢ ꓔꓯ ꓬꓰ ꓡꓰ ꓬꓲ ꓟꓽ ꓗꓴꓸ ꓢ-ꓓꓯ ꓠꓽ ꓮ ꓡꓲ ꓖꓶ ꓪꓴ-ꓢ ꓠꓲꓹ ꓠꓵˍ ꓟ ꓔꓯ ꓮ ꓕꓽ ꓮ ꓕꓽ ꓕꓱ ꓡꓰ ꓢꓲ ꓗꓸ ꓓꓻ ꓗꓯ ꓛꓰꓹ ꓖꓳ ꓕꓽ ꓪꓴ-ꓢ ꓠꓲꓹ ꓟ ꓫꓸ ꓬꓲ ꓝꓲ ꓐꓯ ꓢꓲ ꓣꓳ ꓔꓯ ꓘꓶꓻ ꓡꓶꓽ ꓪꓴ ꓫꓵ꓿ ꓮ ꓕꓱ ꓟ ꓑꓶꓸ ꓓꓴ ꓣꓳ ꓖꓶ ꓪꓴ-ꓢ ꓔꓯ ꓕꓲ ꓠꓬꓲ ꓡꓰ ꓕꓲ ꓠꓬꓲ ꓪꓽ ꓘꓴ ꓠꓴ ꓔ ꓟ ꓠꓬ ꓢꓲ ꓒꓽ ꓠꓯꓸꓼ ꓗꓪ ꓫꓸ ꓑꓬ ꓖꓴ ꓘꓳ ꓣꓴ ꓟꓶ ꓝꓲ ꓐꓯˍ ꓟ ꓟꓽ ꓥ꓿ ꓖꓳ ꓡꓱ ꓡꓳ ꓫꓵꓽ ꓥꓳ꓿ ꓖꓳ ꓕꓯ ꓣꓳ ꓬꓲ ꓙꓲꓽ ꓙꓳˍ ꓟ ꓕꓱ ꓙꓲꓽ ꓙꓳˍ ꓟ ꓢꓶꓸ ꓔ ꓐꓯ ꓠꓽ ꓠꓲ ꓬꓲˍ ꓟ ꓗꓪ ꓥ ꓟꓲ ꓬꓲ ꓢꓶꓸ ꓢꓶꓽ ꓟꓳꓻ ꓡ ꓝꓲ ꓐꓯ ꓢꓲ ꓠꓬꓲ ꓢꓶꓸ ꓢꓶꓽ ꓟꓽ ꓓꓱꓼ ꓔ ꓡꓰ ꓔ ꓐꓯ ꓓꓴ ꓟ ꓖꓶ ꓢꓲ ꓒꓽ ꓬꓰ-ꓢꓴ ꓠꓲꓹ ꓟ ꓔ ꓟ ꓔꓯ ꓥꓪ ꓟꓬꓹ ꓙꓳˍ꓿ ꓖꓳ ꓕꓯ ꓬꓲ ꓢꓶꓽ ꓓꓱꓼ ꓐꓯ ꓕꓽ ꓕꓱ ꓟ ꓠꓲ ꓡ ꓟꓬ ꓬꓲ ꓜꓲ ꓕꓲ ꓜꓲ ꓟ ꓠꓽ ꓮ ꓘꓶꓸ ꓤ ꓟꓽ ꓙꓲˍ꓿ ꓕꓲ ꓜꓲ ꓟ ꓠꓽ ꓮ ꓠꓯ ꓟꓷꓽ ꓠꓷꓹ ꓗꓷ ꓟꓶ ꓟꓽ ꓟꓶ ꓢꓳꓸ ꓡꓰ ꓤ ꓟꓲ ꓢꓴˍ ꓟ ꓖꓳ ꓜꓲꓽ ꓟ ꓜꓲꓽ ꓟ ꓚꓱꓹ ꓟ ꓐꓲ ꓠ ꓘꓶꓸ ꓐꓬꓱꓽ ꓫꓵꓽ꓿ ꓮ ꓠꓯ ꓟꓷꓽ ꓠꓷꓹ ꓒ ꓛꓲ ꓐ ꓠꓽ ꓡ ꓛꓱꓹ ꓟ ꓡꓰ ꓢꓳꓸ ꓡꓳ ꓪꓴꓽ ꓗꓷ ꓡ ꓟ ꓕꓲ ꓟ ꓟ ꓠꓽ ꓮ ꓠꓯ ꓕꓽ ꓜꓽ ꓐꓯ ꓡꓰ ꓦꓯꓸ ꓑ ꓠꓬꓲꓽ ꓢꓶꓽ ꓜꓽ ꓟꓲ ꓢꓴ ꓢꓲ ꓮ ꓡꓲ ꓔ ꓠꓲ ꓮꓽ ꓘꓶꓸ ꓛꓲ ꓬꓲ ꓢꓶꓹ ꓢꓶꓽ ꓟꓽ ꓗꓪ ꓚꓳ ꓚꓽ ꓪꓳ ꓫꓵꓽ ꓥꓳ ꓡꓰ꓿ ꓣꓳ ꓪꓴ-ꓢ ꓤ ꓠꓱ ꓥꓳ ꓐꓯ ꓕꓽ ꓪꓴ-ꓢ ꓔꓯ ꓟꓽ ꓢꓷꓸ ꓢꓴ ꓣꓳ ꓔꓯ ꓠꓬꓲ ꓠꓹ ꓠꓬꓲ ꓟꓽ ꓥ ꓕꓽ ꓬꓰ ꓪꓴ-ꓢ ꓔꓯ ꓟꓽ ꓢꓷꓸ ꓥꓳ ꓢꓯ꓿ ꓪꓴ-ꓢ ꓔꓯ ꓟꓳꓻ ꓠꓹ ꓟ ꓐꓱ ꓶ ꓠꓽ ꓣꓳ ꓔꓯ ꓢꓲ ꓕꓲ ꓡ ꓐꓷˍ ꓐꓱ ꓫꓬ ꓠꓯ ꓥ ꓪꓯ꓿ ꓦ ꓡꓱ ꓢꓴ ꓐꓯ ꓕꓽ ꓕꓲ ꓫꓵꓽ ꓔꓯ ꓐꓯ ꓥ ꓐꓱ ꓫꓵꓽ ꓙꓵꓹ ꓫꓵꓽ ꓬꓰ ꓐꓯ ꓮ ꓠꓯ ꓥ ꓬꓲ ꓐꓶꓹ ꓢꓴ ꓟꓴ ꓢꓴ ꓠꓴ ꓦ ꓡꓱ ꓢꓴ ꓐꓯ ꓢꓲ ꓕꓱ ꓡꓱ ꓬꓲ ꓫꓵꓽ ꓥ ꓒꓯꓹ ꓥ ꓠꓴ ꓚ ꓕꓽ ꓡꓯ ꓐꓱ ꓕꓱ ꓮ ꓡꓲ ꓕꓲ ꓫꓵꓽ ꓟ ꓗꓷ ꓬꓰ ꓣꓳ ꓖꓶ ꓟꓽ ꓢꓷꓸ ꓢꓷꓸ ꓥ ꓗꓷ ꓡꓰ ꓠꓳ ꓫꓵꓽ ꓟꓽ ꓧꓪꓸ ꓛꓲ ꓛꓲ ꓗꓷ ꓡꓰ ꓠꓳ ꓫꓵꓽ꓿ ꓪꓴꓸ ꓡꓰ ꓠꓲ ꓪꓴ-ꓢ ꓐꓯ ꓕꓯ ꓠꓲ ꓡꓯꓼ ꓫꓵ ꓔꓱꓹ ꓠꓬꓲ ꓔꓬ ꓣꓳ ꓢꓯꓼ ꓐꓽˍ ꓟ ꓖꓶ ꓪꓴ-ꓢ ꓢꓷꓸ ꓔ꓾ ꓣꓳ ꓔꓯ ꓫꓴꓹ ꓣꓴˍ ꓟ ꓖꓶ ꓬꓲ ꓮꓽ ꓙꓵ ꓫꓬꓹ ꓗꓷ ꓔꓳ꓿ ꓖꓳ ꓡꓱ ꓟꓲ ꓣꓳ ꓔꓯ ꓡꓯꓼ ꓟ ꓬꓲ ꓡꓯꓼ ꓟ ꓖꓲ ꓡꓯꓼ ꓟ ꓐꓯ ꓐꓯ ꓥ ꓙꓬ ꓖꓳ ꓙꓲ ꓟꓳ ꓗꓪ ꓟꓽ ꓫꓱꓽ ꓗ ꓐꓯ ꓣꓳ ꓮꓽ ꓘꓶꓸ ꓧꓳꓺ ꓔꓬ ꓫꓵꓽ ꓬꓲ ꓫꓱꓽ ꓙꓳ ꓐꓷ꓿ ꓖꓳ ꓡꓱ ꓟꓲ ꓪꓴ-ꓢ ꓐꓰ ꓫꓸ ꓕꓱ ꓡꓯꓽ ꓘꓳ ꓙ ꓡꓯꓽ ꓘꓳ ꓕꓽ ꓮ ꓡꓲ ꓫꓵꓽ ꓕꓲ ꓫꓵꓽ ꓗꓷ ꓡꓰ ꓕꓲ ꓘꓶꓽ ꓠ ꓠꓬꓲ ꓠꓲ ꓔꓴ ꓗꓪ ꓚꓳ ꓚꓳ ꓢꓳ ꓘꓳ ꓕꓯ ꓗꓪ ꓑ ꓛꓲ ꓟꓳꓻ ꓓꓳ ꓜꓲꓼˍ ꓔ ꓠꓽ ꓡꓰ ꓢ ꓙꓵ ꓛꓲ ꓡꓰ ꓢ ꓙꓵ ꓕꓲ ꓐꓶꓽ ꓪꓽ ꓐꓷˍ꓿ ꓐꓯ ꓘꓶꓽ ꓗꓪ ꓑ ꓛꓲ ꓟꓳꓻ ꓓꓳ ꓫꓵꓸ ꓖꓬ ꓐꓯ ꓠꓽ ꓡꓰ ꓦꓰꓼ ꓙꓵ ꓛꓲ ꓪꓽ ꓐꓷˍ ꓥꓳ ꓪꓯ꓿ ꓪꓴꓸ ꓕꓽ ꓞꓳ ꓤ ꓟ ꓠꓬꓲꓽ ꓢ ꓪꓽ ꓟ ꓖꓰ ꓢꓲ ꓫꓸ ꓪ ꓕꓲ ꓘꓶꓽ ꓡꓰ ꓟꓽ ꓕꓱ ꓙꓳ ꓠꓽ ꓛꓲ ꓕꓽ ꓠꓲ ꓗꓹ ꓛꓲ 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 ꓬꓰ ꓐꓱ ꓫꓵ ꓐꓴ ꓠꓲꓹ ꓡꓰ ꓟꓽ ꓓ꓿ ꓮ ꓟꓶ ꓕꓳ ꓟꓽ ꓣꓳ ꓪꓴꓸ ꓡꓰ ꓖꓶ ꓕꓲ ꓣꓳ ꓟ ꓠꓲ ꓖꓶ ꓕꓲ ꓫꓵꓽ ꓚ ꓖꓳ ꓣꓳ ꓟ ꓠꓲ ꓟꓴꓽ ꓖꓪ ꓕꓲ ꓟ ꓖꓪ ꓕꓲ ꓣꓳ ꓟ ꓠꓲ ꓬꓲ ꓚ ꓟꓲꓽ ꓕꓲ ꓟ ꓤ ꓚ ꓗꓹ ꓮ ꓕꓽ ꓟꓽ ꓟꓳꓻ ꓠ ꓡꓰ ꓦꓰꓼ ꓙꓲ ꓟ ꓠꓽ ꓗꓳꓸ ꓣꓳ ꓥ ꓪꓯ꓿ ꓟꓲ ꓠꓯ ꓗꓪ ꓫꓱꓹ ꓕꓽ ꓮ ꓡꓲ ꓔ ꓐꓱ ꓫꓵꓽ ꓫꓸ ꓔꓳ꓿ ꓪꓴꓸ ꓡꓰ ꓖꓶ ꓐꓹ ꓐ ꓐꓰ ꓣꓳ ꓫꓸ ꓪ ꓕꓱ ꓡꓯꓽ ꓧꓪ ꓕꓽ ꓟꓽ ꓫꓸ ꓬꓰ꓿ ꓬꓲ ꓙꓵꓻ ꓟ ꓕꓲ ꓑꓸ ꓗꓳꓸ ꓬꓰ꓿ ꓟꓽ ꓢꓷꓸ ꓟ ꓗꓪ ꓗꓷ ꓬꓲ ꓥ ꓜꓽ ꓪ ꓕꓱ ꓡꓰ ꓟ ꓮ ꓕꓱ ꓘꓴꓻ ꓕꓽ ꓕꓳ ꓥ ꓠꓬꓲ ꓗꓪ ꓬꓰ ꓟꓴ ꓥ꓿ ꓮ ꓟꓶ ꓠꓽ ꓡꓰ ꓕꓲ ꓧꓶ ꓠꓬꓲ ꓧꓶ ꓮꓽ ꓙꓳ ꓙꓬ ꓖꓴ ꓟ ꓡ ꓖꓴ ꓣꓳ ꓐꓯ ꓣꓳ ꓔꓯ ꓕꓱ ꓡꓱ ꓢꓯꓼ ꓖꓴ ꓡ ꓪꓴ ꓫꓬ ꓠꓯ ꓠꓴ ꓔꓴ ꓗꓪ ꓫꓸ ꓔ ꓖꓶ ꓙꓳ ꓦꓲ ꓘꓴꓻ ꓛꓲ ꓕꓽ ꓕꓱ ꓡꓱ ꓔ ꓟ ꓥꓳ ꓡꓳꓸ ꓓꓴ ꓙꓳˍ ꓟ ꓣꓳ ꓐꓱ ꓶ ꓦꓲ ꓫꓬꓹ ꓖꓶˍ ꓙꓳ꓿ ꓣꓳ ꓠꓽ ꓪꓴꓸ ꓡꓱ ꓫꓵꓽ ꓞꓳ ꓤ ꓥ ꓡꓯ꓾ ꓪꓴ-ꓢ ꓤ ꓠꓱ ꓥ ꓡꓯ ꓐꓱ ꓫꓵꓽ꓿ ꓪꓴꓸ ꓕꓽ ꓪꓴꓸ ꓟ ꓢꓷꓸ ꓔ ꓟ ꓡꓰ ꓐꓰ ꓣꓳ ꓞꓳ ꓙꓳˍ ꓟ ꓗꓪ ꓡꓰ ꓪꓴ-ꓢ ꓔꓯ ꓟꓽ ꓢꓷꓸ ꓢꓴ ꓟꓳꓻ ꓬꓯꓼ꓾ ꓢꓷꓸ ꓬꓯꓼ꓾ ꓑ ꓙꓽ ꓬꓯꓼ꓾ ꓧꓪꓸ ꓛꓲꓽ ꓬꓯꓼ ꓐꓯ ꓓꓴ ꓟ ꓪꓴ-ꓢ ꓬꓲ ꓦ ꓡꓰ ꓣꓳ ꓔꓯ ꓮ ꓡꓲ ꓧꓳꓽ ꓙꓰ ꓔꓬ ꓟ ꓔꓯ ꓣꓳ ꓡꓰ ꓪꓴ-ꓢ ꓦ ꓔꓯ ꓠ ꓠꓹ ꓔꓬ ꓡ ꓟꓽ ꓠ ꓠꓹ ꓔꓬ ꓡ꓿ ꓪꓴ-ꓢ ꓐꓲ ꓙ ꓡꓯꓽ ꓘꓳˍ ꓥꓳ ꓐꓯ ꓓꓽ ꓠꓲ ꓮ ꓡꓲ ꓥ ꓟꓲ ꓮꓽ ꓘꓶꓸ ꓢ ꓐꓱ ꓫꓵꓽ ꓢ ꓢ ꓗ ꓬꓰ ꓐꓱ ꓫꓵꓽ ꓫꓸ ꓔ ꓓꓴ ꓟ ꓟꓽ ꓙꓳˍ ꓟꓽ ꓐꓯˍ꓿ ꓪꓴꓸ ꓡꓰ ꓖꓶ ꓗꓳꓸ ꓬꓰˍ ꓟ ꓗꓪ ꓠꓬ ꓢ ꓢ ꓥꓪ ꓢꓴ ꓐꓯ ꓗ ꓗꓪ ꓠ ꓡꓰ ꓦꓰꓼ ꓙꓵ ꓫꓸ ꓪ ꓟꓽ ꓕꓱ ꓕꓱ ꓐꓰ ꓛꓳꓽ ꓒꓯꓹ ꓔ ꓕꓲ ꓗꓹ ꓛꓲ ꓛꓲ ꓗꓳꓸ ꓬꓰˍ ꓓꓴ ꓟ ꓮ ꓡꓲ ꓟ ꓟ ꓢ ꓐꓯ ꓕꓽ ꓪꓴꓸ ꓟ ꓟꓴꓽ ꓗꓪ ꓙꓬ ꓗꓴ ꓗꓪ ꓥ ꓟꓲ ꓪꓴ-ꓢ ꓐꓰ ꓙ ꓡꓯꓽ ꓘꓳ ꓡꓯ꓾ ꓪꓴ-ꓢ ꓬꓲ ꓦ ꓐꓰ ꓫꓸ ꓕꓱ ꓡꓯꓽ ꓘꓳ ꓡꓯ꓿ ꓠꓯ ꓠꓯ ꓖꓶ ꓪꓽ ꓘꓴ ꓟꓶ ꓘꓶ ꓖꓶ ꓪꓽ ꓘꓴ ꓕꓲ ꓧꓪꓹ ꓧꓪ ꓠꓽ ꓪꓴ-ꓢ ꓠꓲ ꓮ ꓡꓲ ꓐꓯˍ ꓢꓲ ꓠꓻ ꓖꓶ ꓠ ꓠꓹ ꓢꓴ ꓐꓱ ꓫꓵꓽ ꓣꓳ ꓠꓲ ꓮ ꓕꓲ ꓕꓱ ꓒꓵꓽ ꓬꓲ ꓕꓽ ꓗꓷ ꓥ ꓤ ꓟ ꓥ ꓤ ꓟꓶ ꓟ ꓕꓲ ꓠꓬ ꓔꓲ ꓐꓯ ꓓꓴ ꓙꓳ ꓐꓴ ꓫꓵꓽ ꓗꓷ ꓥ ꓗꓷ ꓕꓲ ꓘꓶꓽ ꓕꓲ ꓕꓱ ꓐꓱ ꓫꓵꓽ ꓟꓸ ꓠꓸ ꓠꓹ ꓡ ꓐꓳ ꓐꓱ ꓫꓵꓽ ꓪꓴꓸ ꓡꓰ ꓖꓶ ꓕꓽ ꓗꓷ ꓬꓲ ꓝꓲ ꓐꓱ ꓫꓬ ꓠꓯ ꓪꓴ-ꓢ ꓕꓲ ꓒꓳꓹ ꓗꓪ ꓚꓴ ꓖꓶ ꓣꓳ ꓔꓯ ꓐꓯ ꓟꓸ ꓓꓴ ꓖꓶ ꓙꓳˍ ꓟ ꓛꓳ ꓒꓯꓹ ꓐꓴ꓿ ꓣꓳ ꓠꓽ ꓪꓴ-ꓢ ꓔꓯ ꓟꓽ ꓔ ꓐꓯ ꓫꓱꓹ ꓚꓬꓹ ꓓꓴ ꓟ ꓠꓽ ꓠꓻ ꓤ ꓒꓬꓽ ꓤ ꓣꓳ ꓮ ꓡꓲ ꓫꓸ ꓔꓬ ꓓꓴ ꓟ ꓟꓽ ꓛꓲ ꓟꓽ ꓡꓳꓼ ꓟ ꓪꓴꓸ ꓟ ꓒ ꓕꓲ ꓠꓲ ꓟꓳꓼ ꓛꓳ ꓒꓯꓹ ꓐꓴ ꓐꓱ ꓠꓻ ꓤ ꓒꓬꓽ ꓤ ꓥꓳ꓿ ꓦꓯꓸ ꓐꓯ ꓗꓴꓷꓼ ꓫꓵꓽ ꓐꓴ ꓐꓱ ꓪꓽ ꓘꓴˍ ꓥꓳ꓿ ꓪꓴꓸ ꓡꓰ ꓖꓶ ꓪꓴ-ꓢ ꓠꓲꓹ ꓟꓲ ꓠꓴ ꓡꓰ ꓮ ꓡꓲ ꓥ꓾ ꓠꓴ ꓖꓶ ꓟꓽ ꓖꓲ ꓫꓴ ꓡꓰ ꓕꓲ ꓟꓲ ꓠꓯ ꓡꓱꓸꓼ ꓗꓪ ꓫꓵꓽ ꓐꓲ ꓡꓲ ꓞꓳ ꓤ ꓟ ꓮ ꓡꓲ ꓥ꓾ ꓫꓵꓽ ꓪ ꓞꓳ ꓤ ꓟ ꓠꓴ ꓔꓯ ꓕꓲ ꓠꓬꓲ ꓕꓲ ꓠꓬꓲ ꓪꓽ ꓘꓴ ꓠꓬꓹ ꓔ ꓠꓴ ꓖꓶ ꓠꓸ ꓑꓳ ꓟ ꓟꓽ ꓖꓲ ꓡ ꓛꓳ ꓟꓽ ꓪꓴ-ꓢ꓿ ꓮ ꓠꓯ ꓪꓴ-ꓢ ꓮꓽ ꓘꓶꓸ ꓫꓸ ꓟꓳ ꓠꓴ ꓠꓵꓻ ꓠꓲꓹ ꓑꓶꓸ ꓓꓴ ꓥꓪ ꓠꓴꓽ ꓕꓱ ꓡꓰ ꓢꓯꓸ ꓔꓬ ꓟ ꓪꓴ-ꓢ ꓔꓯ ꓫꓱꓸ ꓖꓶˍ ꓟ ꓪꓴꓸ ꓔꓯ ꓪꓴ-ꓢ ꓡꓰ ꓐꓯˍ ꓥ ꓤ ꓟꓬꓱꓽ ꓥ ꓤꓽꓳ ꓥꓪ ꓮꓸ ꓟꓬꓱꓽ ꓐꓯ ꓢꓲ ꓣꓳ ꓔꓯ ꓮꓸ ꓫꓵ ꓟꓸ ꓖꓶ ꓓꓴ ꓙꓳˍ ꓟ ꓣꓳ ꓠꓸ ꓑꓳ ꓗꓪ ꓑ ꓙꓽ ꓡ ꓓꓴ ꓥꓳ꓿ ꓟꓴꓽ ꓗꓪ ꓕꓳ ꓶ 46 ꓕꓱ 10 ꓝꓲꓸ ꓗꓪ ꓪꓴꓸ ꓡꓰ ꓐꓯˍ ꓪꓴ-ꓢ ꓟꓲꓽ ꓕꓯ ꓗꓪ ꓢꓲ ꓡꓲ ꓐꓰ ꓔꓬ ꓕꓱ ꓡꓱ ꓐꓯˍ ꓬꓲ ꓐꓯˍ ꓟ ꓔꓯ ꓣꓳ ꓠꓸ ꓑꓳ ꓓꓽ ꓗꓴ ꓐꓱ ꓫꓵꓽ ꓗꓴ ꓕꓯ ꓪꓴꓸ ꓐꓯ ꓥ ꓖꓶ ꓠꓲ ꓪꓴ-ꓢ ꓔꓯ ꓮ ꓔꓲ ꓧꓹ ꓬꓲ ꓪꓽ ꓡꓰ ꓔ ꓕꓯ ꓥꓳ ꓐꓯ ꓠꓬ ꓟꓸ ꓬꓲ ꓢ ꓠꓲ ꓥ ꓮ ꓔꓲ ꓟꓽ ꓕꓲ ꓞꓹ ꓪꓽ ꓡꓰ ꓗꓹ ꓬꓳ꓿ ꓥ ꓖꓶ ꓪꓴ-ꓢ ꓔꓯ ꓬꓲ ꓐꓶ ꓕꓲ ꓞꓹ ꓟꓵ ꓢꓴˍ ꓐꓳ꓿ ꓪꓴꓸ ꓡꓰ ꓥ ꓡꓰ ꓘꓪ ꓚꓳ ꓪꓴꓸ ꓔꓴ ꓥ ꓠꓴ ꓛꓳꓽ ꓒꓯꓹ ꓕꓲ ꓣꓳ ꓥ ꓠꓴ ꓢꓲꓽ ꓫꓬ ꓕꓳ ꓢꓳ ꓦꓬꓼ ꓠꓬꓲ ꓗꓪ ꓟꓸ ꓒ ꓟ ꓠꓲ ꓗꓷ ꓛꓳꓽ ꓐꓱ ꓫꓬ ꓠꓲ ꓕꓲ ꓠꓬꓲ ꓡꓰ ꓕꓲ ꓠꓬꓲ ꓪꓴ-ꓢ ꓕꓳ ꓶ ꓛꓳꓽ ꓥꓳ ꓣꓳ ꓮ ꓗꓪ ꓛꓳ ꓛꓳꓽ ꓐꓯ ꓐꓯ ꓛꓳꓽ ꓢꓲ ꓛꓳꓽ ꓑꓶ ꓙꓳ ꓡꓰ ꓗꓹ ꓡꓰ ꓕꓲ ꓑꓶ ꓟ ꓧꓶꓸ ꓕꓯ ꓛꓳꓽ ꓓꓴ ꓥ ꓟꓽ ꓢꓷ꓿ ꓮ ꓡꓲ ꓟꓽ ꓬꓲ ꓠꓵꓻ ꓠꓲꓹ ꓟꓸ ꓟꓲ ꓙꓳ ꓓꓴ ꓕꓲ ꓑꓶ ꓟ ꓬꓳ-ꓦ ꓕꓳ ꓶ ꓟ ꓗꓪ ꓛꓳꓽ ꓠꓯ ꓐꓱ ꓫꓵꓽ ꓐꓯ ꓓꓴ ꓟ ꓮ ꓕꓽ ꓪ ꓡꓰ ꓛꓳꓽ ꓕꓽ ꓠꓬꓲ ꓠꓬꓲ ꓙꓳ ꓐ ꓬꓲ ꓖꓶ ꓟꓲ ꓬꓰ ꓐꓴ ꓙꓳ ꓠꓯ ꓠꓯ ꓕꓽ ꓛꓳꓽ ꓡꓰ ꓟꓽ ꓥ ꓠꓲ ꓦꓯꓸ ꓟꓶ ꓘꓶꓽ ꓛꓲ ꓕꓽ ꓳ ꓟꓲ ꓐꓴ ꓫꓬꓹ ꓠꓯ ꓢꓲ ꓥ ꓠꓬꓲ ꓕꓱ ꓛꓳꓽ ꓐꓯ ꓫꓬꓹ ꓠꓯ ꓠꓯ ꓑꓲ ꓡ ꓐꓯ ꓕꓯ ꓟꓽ ꓛꓳꓽ ꓟꓽ ꓛꓳꓽ ꓟꓽ ꓛꓳꓽ ꓦꓯꓸ ꓑꓸ ꓠꓽ ꓮ ꓡꓲ ꓘꓴ ꓪꓴꓸ ꓔꓴ ꓟꓽ ꓥ ꓡꓰ ꓟꓽ ꓢꓷ꓿ ꓟꓸ ꓒ ꓟ ꓠꓲ ꓦꓯꓸ ꓠ ꓠꓬꓲ ꓡ ꓕꓽ ꓛꓳꓽ ꓐꓯ ꓕꓽ ꓬꓲ ꓪꓴꓸ ꓕꓽ ꓠꓽ ꓛꓳꓽ ꓥꓳ ꓫꓬ ꓮ ꓟꓶ ꓟꓽ ꓛꓳꓽ ꓠꓽ ꓣꓳ ꓐꓳ ꓬꓲ ꓙꓵꓻ ꓟ ꓟꓽ ꓙꓳ ꓡꓯ꓿ ꓟꓸ ꓒ ꓟ ꓮ ꓡꓲ ꓟꓽ ꓐꓯ꓿ ꓠꓴ ꓬꓲ ꓙꓵꓻ ꓟꓽ ꓙꓳ ꓐꓯ ꓓꓴ ꓟ ꓮꓽ ꓛꓲ ꓐꓲ ꓙꓽ ꓟꓶ ꓢꓲꓽ ꓢꓲ ꓐꓯ ꓟ ꓙꓵꓻ ꓖꓶ ꓢꓲ ꓟ ꓮ ꓡꓲ ꓟ ꓥ ꓐꓱ ꓫꓵꓽ꓿ ꓙꓵꓹ ꓖꓶ ꓢꓲ ꓟ ꓔꓯ ꓡꓰ ꓠꓴ ꓓꓰꓽ ꓥ ꓪꓯ꓿ ꓠꓴ ꓢꓳ ꓦꓬꓼ ꓡ ꓕꓽ ꓡꓰ ꓥ ꓬꓲ ꓙꓵꓻ ꓟ ꓠꓲꓹ ꓟꓲ ꓔ ꓗꓪ ꓡ ꓟꓽ ꓠ ꓗꓪ ꓕꓲ ꓗ ꓕꓲ ꓫꓵꓽ ꓔꓳꓹ ꓜꓳꓽ ꓬꓰ ꓪ ꓐꓯ ꓔ ꓠꓴ ꓓꓰꓽ ꓗꓴꓸ ꓔ ꓥꓳ ꓡꓯ꓿ ꓪꓴ-ꓢ ꓠꓴ ꓐꓱ ꓶ ꓬꓲ ꓙꓵꓻ ꓟ ꓥꓪ ꓕꓱ ꓡꓱ ꓝꓰꓺ ꓔ ꓠꓲꓹ ꓫꓵˍ ꓪꓴꓸ ꓡꓰ ꓠꓲ ꓥꓪ ꓔꓯ ꓘꓶꓻ ꓡꓶꓽ ꓓꓴ ꓟ ꓖꓶ ꓠꓴ ꓔꓲ ꓗꓽ ꓔ ꓙ ꓖꓴ꓿ ꓠꓲꓹ ꓟ ꓗꓪ ꓖꓶ ꓔꓲ ꓢꓯꓼ ꓖꓴ ꓡꓯ ꓐꓯ ꓠꓴ ꓟ ꓣꓳ ꓖꓶ ꓓꓰꓽ ꓗꓴ ꓠꓴ ꓔ꓿ ꓬꓲ ꓪꓴꓸ ꓕꓲ ꓫꓵꓽ ꓥꓪ ꓢꓯꓼ ꓐꓽ ꓢꓴ ꓥ ꓐꓷ ꓐꓯ ꓓꓴ ꓟ ꓣꓳ ꓣꓷꓠꓸ ꓠꓴ ꓔ ꓪꓳ ꓫꓵꓽ꓿ ꓪꓴꓸ ꓕꓲ ꓟ ꓟ ꓘꓶꓸ ꓫꓸ ꓔ꓿ ꓮꓽ ꓟꓲ ꓫꓵꓻ ꓟꓲ ꓛꓳꓽ ꓒꓯꓹ ꓕꓲ ꓣꓳ ꓠꓲ ꓞꓹ ꓕꓽ ꓟꓳꓸ ꓓꓳ ꓠꓬꓲ ꓟ ꓕꓯꓼ ꓧꓳ ꓐꓷ ꓡꓰ꓿ ꓕꓯꓼ ꓧꓳ ꓕꓽ ꓠꓲ ꓧꓪꓽ ꓒꓴ ꓒ ꓕꓲ ꓟ ꓕꓯꓸ ꓒ ꓕꓲ ꓟ ꓪꓴꓸ ꓕꓽ ꓧꓪꓽ ꓒꓴ ꓒ ꓟ ꓠꓲ ꓐꓯ ꓥ ꓟꓽ ꓥꓳ ꓐꓱ ꓫꓵꓽ꓿ ꓕꓯꓸ ꓒ ꓟ ꓠꓲ ꓟꓳꓻ ꓔꓴ ꓢꓯꓼ ꓜꓲꓼ ꓢꓯꓸ ꓔꓯ ꓕꓯꓼ ꓬꓲ ꓐꓷ꓿ ꓪꓴꓸ ꓕꓽ ꓧꓪꓽ ꓒꓴ ꓒ ꓮ ꓡꓲ ꓡꓰ ꓟꓽ ꓥꓳ ꓐꓯˍ ꓟ ꓬꓲ ꓠꓽ ꓮ ꓡꓲ ꓗ ꓡꓰ ꓐꓽ ꓢꓲ ꓡꓰ ꓖꓶ ꓬꓲ ꓐꓯ ꓬꓲ ꓚ ꓠꓲ ꓩꓮꓲ ꓟ ꓟꓽ ꓙꓳˍ꓿ ꓛꓲ ꓟꓽ ꓗꓪ ꓩꓮꓲ ꓓꓽ ꓗ ꓡꓰ ꓢꓲ ꓟꓽ ꓙꓳˍ ꓛꓲ ꓐꓯ ꓢꓲ ꓮ ꓙ ꓕꓲ ꓡꓰ ꓖꓰ ꓕꓯ ꓑ ꓖꓳ ꓟ ꓕꓶꓽ ꓜꓰꓼ ꓐꓷ꓿ ꓬꓲ ꓕꓲ ꓛꓱꓽ ꓟ ꓩꓮꓲ ꓟ ꓫꓵꓻ ꓐꓷ ꓡꓰ ꓥ ꓥꓳꓽ ꓬꓰ ꓐꓷˍ ꓟꓽ ꓬꓲ ꓮ ꓟꓶ ꓬꓲ ꓘꓶꓸ ꓞꓹ ꓗ ꓬꓰ ꓥꓳ ꓬꓲ ꓟꓽ ꓫꓳ꓿ ꓖꓶ ꓟꓳꓻ ꓓꓳ ꓟ ꓬꓲ ꓕꓱ ꓕꓱ ꓖꓬ ꓥ꓿ ꓠꓴ ꓛꓲ ꓒꓯꓹ ꓟ ꓠꓲ ꓖꓬ ꓢꓲ ꓟ ꓖꓴ ꓢꓲ ꓕꓱ ꓡꓱ ꓕꓱ ꓡꓱ ꓖꓬ ꓥ ꓐꓱ ꓫꓵ ꓠꓯ꓿ ꓖꓳ ꓢꓲ ꓕꓯ ꓠꓯ ꓞꓲ ꓦꓬ ꓛꓲ ꓣꓳ ꓡꓰ ꓠꓴ ꓟꓽ ꓥꓳꓽ ꓣꓳ ꓕꓯ ꓠꓴ ꓟꓽ ꓫꓵꓸ ꓔ ꓕꓽ ꓬꓲ ꓕꓱ ꓕꓱ ꓖꓰ ꓟꓽ ꓗꓴꓸ ꓔ ꓡꓰ ꓐꓱ ꓫꓵ꓿ ꓣꓳ ꓖꓶ ꓪꓴ-ꓢ ꓟꓶ ꓕꓯ ꓗꓪ ꓥ ꓟꓽ ꓥ ꓪꓴ-ꓢ ꓬꓲ ꓥ ꓔꓯ ꓕꓱ ꓡꓱ ꓞꓲꓼ ꓡ ꓢꓲ ꓬꓲ ꓔꓯ ꓥ ꓕꓲ ꓕꓷ ꓚꓳ ꓗꓷ ꓪ ꓕꓲ ꓬꓲ ꓞꓲꓼ ꓟꓽ ꓞꓲꓼ ꓕꓽ ꓐꓯ ꓢꓲ ꓪꓴ-ꓢ ꓠꓲ ꓠꓴ ꓔꓯ ꓠ ꓠꓬꓲ ꓫꓵ꓾ ꓠꓴ ꓬꓲ ꓔꓯ ꓚꓴꓹ ꓪ ꓐꓱ ꓫꓵ꓾ ꓬꓲ ꓔꓯ ꓓꓶꓽ ꓪ꓾ ꓬꓲ ꓔꓯ ꓗꓽ ꓫꓵ ꓗꓷ ꓪ꓿ ꓠꓴ ꓥꓳꓽ ꓟꓽ ꓥꓳꓽ ꓟ ꓕꓽ ꓐꓯ ꓢꓲ ꓟꓽ ꓠꓴ ꓬꓰ ꓗꓷ ꓪ ꓟꓽ ꓬꓰ ꓗꓷ ꓪ ꓟꓽ ꓧꓶꓸ ꓕꓯ ꓠ ꓠꓬꓲ ꓡꓳ ꓫꓵ꓿ ꓪꓴꓸ ꓕꓽ ꓢꓲ ꓠꓲ ꓬꓰ ꓗꓷ ꓓꓴ ꓟ ꓜꓳꓽ ꓟꓽ ꓜꓳꓽ ꓟ ꓦꓯꓸ ꓑ ꓠ ꓐꓽ ꓠꓬꓲꓽ ꓗꓪ ꓢꓲ ꓡꓳ ꓫꓵ꓿ ꓣꓳ ꓪꓴ-ꓢ ꓟꓶ ꓕꓯ ꓗꓪ ꓪꓴꓸ ꓟ ꓧꓪꓸ ꓛꓲ ꓗꓴ ꓠꓽ ꓔ ꓪꓴ-ꓢ ꓥꓪ ꓚꓲ ꓛꓬ ꓡꓰ ꓥꓪ ꓔꓶ ꓙꓱꓼ ꓔꓶ ꓔ ꓓꓴ ꓟ ꓔꓯ ꓡꓯꓼ ꓟꓽ ꓛꓲ ꓬꓰ ꓐꓳ ꓪꓴ-ꓢ꓿ ꓥꓪ ꓠꓲꓹ ꓘꓪ ꓟꓽ ꓫꓸ ꓐꓯ ꓢꓲ ꓠꓲꓹ ꓟ ꓚꓰꓺ ꓗꓪ ꓚꓳ ꓪꓴ-ꓢ ꓔꓯ ꓟꓶꓽ ꓢꓲꓼ ꓢꓲ ꓠꓲ ꓪꓴ-ꓢ ꓔꓯ ꓣꓳ ꓓꓰꓽ ꓠꓬꓲ ꓫꓵꓽ ꓙꓳˍ ꓡ ꓟꓽ ꓙꓳˍ ꓡ꓿ ꓓꓰꓽ ꓠꓬꓲ ꓪꓯꓼ ꓗꓳꓸ ꓡ ꓟ 1 ꓦ ꓐ 2 ꓦ ꓐ ꓬꓲ ꓘꓴꓽ ꓗꓪ ꓣꓳ ꓠꓽ ꓟꓽ ꓓꓻꓳ ꓐꓯ꓿ ꓒꓴ ꓠꓹ ꓝꓲꓸ ꓟ ꓮꓽ ꓘꓶꓸ ꓠꓹꓳ꓿ ꓮ ꓟꓶ ꓮꓽ ꓪꓽ ꓜꓲꓽ ꓓꓯ ꓟꓽ ꓘꓵꓻ ꓡꓳ ꓟꓽ ꓐꓯ ꓕꓽ ꓪꓴꓸ ꓕꓽ ꓠꓽ ꓘꓶꓸ ꓓꓰꓽ ꓗꓴꓸ ꓡ ꓐꓷˍ ꓟ ꓔꓬ ꓢ ꓕꓽ ꓓꓰꓽ ꓟꓽ ꓗꓴꓸ ꓔ꓿ ꓪꓴꓸ ꓡꓰ ꓕꓸ ꓧꓪꓽ ꓠꓲ ꓟꓳ ꓣꓳ ꓔꓯ ꓕꓲ ꓧꓪꓹ ꓧꓪ ꓕꓲ ꓫꓵꓽ ꓫꓵꓽ ꓔꓳꓹ ꓜꓳꓽ ꓡ ꓝꓲ ꓡꓰ ꓟꓽ ꓢꓷ꓿ ꓥꓪ ꓟꓽ ꓜꓳꓽˍ ꓓꓴ ꓟ ꓠꓴ ꓝꓴꓲ ꓕꓲ ꓟ ꓡꓰ ꓕꓲ ꓟ ꓬꓲ ꓡꓯ ꓟꓽ ꓐꓯˍ ꓢꓲ ꓪꓴꓸ ꓟ ꓔꓯ ꓟꓽ ꓛꓵˍ ꓢꓲ ꓕꓲ ꓑꓹ ꓠꓯ ꓠꓲ ꓪꓴ-ꓢ ꓠꓲ ꓔꓶ ꓔ ꓟ ꓔꓶ ꓙꓱꓼ ꓕꓲ ꓟ ꓔꓯ ꓥꓪ ꓡꓯꓼ ꓟꓽ ꓛꓵ ꓐꓷ꓿ ꓥꓪ ꓢꓴ ꓔꓯ ꓖꓶ ꓥ ꓟꓲꓽ ꓮꓽ ꓘꓶꓸ ꓙꓳˍ ꓢꓲ ꓗꓪ ꓟꓲ ꓢꓲ ꓒꓽ ꓪꓴꓸ ꓟ ꓔꓯ ꓢꓸ ꓬꓲ ꓓꓴ ꓕꓽ ꓧꓪ ꓥꓳ꓿ ꓥ ꓧꓪꓽ ꓠꓲ ꓥ ꓥꓳ꓿ ꓪꓴꓸ ꓡꓰ ꓖꓶ ꓥ ꓖꓶ ꓠꓲ ꓠꓲꓹ ꓠꓽ ꓠꓲꓹ ꓫꓵ ꓫꓵ ꓥꓪ ꓚꓲ ꓛꓬ ꓠꓲꓹ ꓫꓵ ꓟ ꓔꓯ ꓥ ꓟꓽ ꓖꓼ ꓟꓶˍ ꓢꓲ ꓐꓷ꓿ ꓪꓴ-ꓢꓺꓳ ꓮ ꓡꓲ ꓬꓰ ꓓꓴ ꓥ꓿ ꓓ-ꓪꓵ ꓟꓴꓽ ꓗꓪ ꓕꓳ ꓶ ꓗꓪ ꓡꓰ ꓐꓯ ꓥꓳ꓿ ꓞꓰꓹ ꓒ ꓓꓽ ꓟ ꓮꓸ ꓙꓬ ꓢꓲ ꓮ ꓟ ꓡꓰ ꓐꓰ ꓪꓴ-ꓢꓺꓳ ꓠꓴ ꓔꓯ ꓥꓪ ꓟꓶꓽ ꓢꓲꓼ ꓔꓬ ꓡꓳ꓿ ꓪꓴ-ꓢ ꓔꓯ ꓣꓳ ꓮ ꓠꓬꓲ ꓟꓶꓽ ꓢꓲꓼ ꓮ ꓡ꓿ ꓮ ꓡꓲ ꓕꓲ ꓞꓶꓽ ꓟ ꓔꓯ ꓣꓳ ꓟꓶꓽ ꓢꓲꓼ ꓔꓬ ꓡ꓿ ꓖꓳ ꓡꓱ ꓠꓬꓲ ꓣꓳ ꓖꓳ ꓟ ꓔꓯ ꓧꓪꓸ ꓛꓲꓽ ꓢꓲ ꓠꓬꓲ ꓪꓴ-ꓢ ꓐꓰ ꓙꓻ ꓡꓯꓽ ꓘꓳ ꓠꓹ ꓟ ꓐꓱ ꓬꓲ ꓪꓴꓸ ꓕꓲ ꓕꓳ ꓬꓲ ꓔꓯ ꓣꓷꓠ ꓠꓽ ꓔ꓾ ꓣꓳ ꓡꓯꓼ ꓟꓽ ꓛꓵ ꓓꓴ ꓟ ꓖꓶ ꓣꓷꓠ ꓗꓴ ꓠꓽ ꓔ꓿ ꓪꓴꓸ ꓔꓯ ꓥꓪ ꓠꓴꓽ ꓝꓴꓲ ꓙꓳ ꓢꓴ ꓥꓳ ꓫꓬꓼ ꓠꓲ ꓝꓴꓲ ꓟ ꓔꓯ ꓓꓰ ꓖꓴ ꓟ ꓪꓴꓸ ꓡꓰ ꓙꓲ ꓩꓴ ꓢꓲ ꓠꓲ ꓥ ꓠꓽ ꓟꓽ ꓥꓪ ꓡꓰ ꓝꓴꓲ ꓟ ꓠꓲ ꓬꓲ ꓪꓴꓽ ꓫꓬ ꓠꓳ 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 ꓪꓴꓸ ꓡꓰ ꓕꓽ ꓐꓯ꓿ ꓟꓴ ꓓꓳ ꓟ ꓬꓲ ꓕꓱ ꓕꓱ ꓟꓽ ꓖꓰ ꓡ ꓟ ꓡꓰ ꓐꓰ ꓝꓴꓲ ꓖꓶ ꓬꓲ ꓕꓱ ꓕꓱ ꓟꓲꓽ ꓟꓽ ꓬꓰ ꓡ꓿ ꓢꓯꓼ ꓐꓽ ꓕꓲ ꓑꓹ ꓟ ꓣꓳ ꓖꓶ ꓠꓲ ꓡꓯꓼ ꓟꓽ ꓛꓵ ꓣꓳ ꓫꓵꓽ ꓙꓳˍ ꓥꓳ꓿ ꓪꓴꓸ ꓡꓰ ꓠꓲ ꓕꓲ ꓣꓷꓠ ꓠꓬꓲꓽ ꓖꓽ ꓖꓶ ꓡꓯ ꓐꓯ ꓗꓴ ꓠꓽ ꓔ꓿ ꓣꓳ ꓡꓰ ꓢꓴ ꓥꓳꓽ ꓗꓪ ꓐꓯ ꓜꓴ ꓕꓲ ꓟ ꓙꓳˍ ꓥ꓾ ꓖꓽ ꓐꓯ ꓜꓴ ꓥ꓾ ꓥꓳꓽ ꓜꓴ ꓥ꓾ ꓮꓸ ꓫꓵ ꓥ꓿ ꓖꓶ ꓬꓲꓼ ꓢꓴ ꓔꓯ ꓢꓰꓼ ꓟꓽ ꓚꓰꓼ ꓐꓯˍ ꓡꓰ ꓥ ꓪꓯ꓿ ꓪꓴꓸ ꓟ ꓣꓳ ꓮꓸ ꓠꓽ ꓪꓴꓽ ꓕꓶꓻ ꓢꓰꓼ ꓡꓯꓽ ꓘꓳˍ ꓕꓽ ꓕꓲ ꓟ ꓟ ꓔꓯ ꓡꓯꓼ ꓥꓪ ꓢꓲ ꓬꓲꓼ ꓔ ꓠꓬ ꓢꓲ ꓛꓲ ꓒꓯꓹ ꓟ ꓟꓴ ꓕꓱ ꓡꓱ ꓗꓷ ꓩꓴ ꓡ ꓐꓯ꓿ ꓬꓲ ꓛꓳꓽ ꓒꓯꓹ ꓔꓯ ꓬꓲꓼ ꓤ ꓬꓲꓼ ꓘꓴꓻ ꓪ ꓡꓰ ꓬꓰ ꓖꓶ ꓫꓵꓻ ꓠ ꓛꓲ ꓟꓽ ꓬꓰ꓿ ꓥ ꓫꓴ ꓡꓰꓳ ꓥ ꓖꓶ ꓬꓰ ꓥꓳ ꓐꓯ ꓓꓴ ꓟ ꓙꓶꓽ ꓤ ꓟ ꓡꓰ ꓕꓲ ꓬꓰ ꓗꓴ ꓔ ꓐꓴ ꓫꓵꓽ ꓮꓽ ꓘꓶꓸ ꓓꓴꓽ ꓙꓽ ꓟꓶˍ ꓟ ꓥ ꓡꓰ ꓮ ꓠꓯ ꓮ ꓡꓲ ꓫꓬꓼ ꓢꓯꓸ ꓐꓯ ꓓꓴ ꓟ ꓖꓳ ꓟ ꓖꓶ ꓟꓽ ꓩꓴ ꓕꓱ ꓡꓱ ꓬꓰ ꓐꓯ ꓬꓲ ꓔꓯ ꓮ ꓡꓲ ꓮ ꓡꓲ ꓘꓳꓼ ꓧꓪ ꓡꓰ ꓟꓽ ꓢꓷꓸ ꓗꓷ꓿ ꓮ ꓡꓲ ꓠꓲ ꓖꓽ ꓖꓶ ꓡꓰ ꓐꓯ ꓕꓯ ꓪꓴ-ꓢ ꓠꓲ ꓮ ꓡꓲ ꓐꓳ ꓠꓲꓹ ꓟ ꓬꓲ ꓘꓴꓽ ꓗꓪ ꓠꓴ ꓪꓽ ꓥꓪ ꓔꓯ ꓟꓶꓽ ꓢꓲꓼ ꓥꓳ ꓐꓯ꓾ ꓥꓪ ꓗꓪ ꓚꓳꓸ ꓠꓴ ꓪꓽ ꓟꓽ ꓟꓶꓽ ꓢꓲꓼ ꓪꓴꓸ ꓫꓵꓽ ꓮꓸ ꓙꓬ ꓖꓶ ꓓꓴ ꓥꓳ ꓐꓯ ꓓꓴ ꓟ ꓬꓲ ꓪꓴꓸ ꓕꓲ ꓕꓳꓼ ꓡꓳ ꓫꓵꓽ꓿ ꓢꓲ ꓒꓽ ꓬꓰ-ꓢꓴ ꓠꓲ ꓖꓳ ꓗꓪ ꓮꓸ ꓙꓬ ꓘꓴ ꓟ ꓗꓪ ꓤ ꓟꓶ ꓤ ꓕꓲ ꓣꓳ ꓡ ꓢꓲ ꓠꓲ ꓬꓲ ꓮꓸ ꓙꓬ ꓘꓴ ꓤ ꓡ ꓥ ꓙꓳ꓿ ꓢ-ꓟ-ꓡꓲ ꓤ ꓟꓶ ꓤ ꓕꓲ ꓣꓳ ꓟ ꓪꓴꓸ ꓟ ꓖꓶ ꓟꓲꓽ ꓙꓵꓽ ꓟ ꓠꓽ ꓟꓽ ꓥ ꓚꓬ ꓟ ꓬꓲ ꓪꓽ ꓕꓲ ꓘꓹ ꓗꓪ ꓙꓵꓹ ꓫꓵꓽ ꓟꓲꓽ ꓟꓽ ꓥ꓿ ꓬꓲ ꓦꓲ ꓢꓲ ꓒꓽ ꓡꓰ ꓥꓪ ꓣꓳ ꓪꓴ-ꓢ ꓐꓯ ꓪꓴ-ꓢ꓾ ꓢꓷꓸ ꓐꓯ ꓢꓷꓸ꓾ ꓟꓽ ꓢꓷꓸ ꓐꓯ ꓟꓽ ꓢꓷꓸ꓿ ꓪꓴꓸ ꓡꓰ ꓖꓶ ꓦ ꓡꓱ ꓢꓴ ꓟꓽ ꓥ꓿ ꓬꓲ ꓟꓶꓽ ꓬꓲ ꓟꓶꓽ ꓗꓪ ꓠꓽ ꓠꓴ ꓠꓽ ꓠꓲ ꓪꓴ-ꓢ ꓤ ꓔꓲ ꓥ ꓐꓷ꓾ ꓠꓴ ꓠꓽ ꓪꓴ-ꓢ ꓗꓪ ꓐꓰ ꓡꓻ ꓟ ꓟꓰꓽ-ꓢ-ꓬ꓾ ꓥꓪ ꓠꓴꓽ ꓕꓲ ꓟꓶ ꓥꓳ ꓡꓳꓸ ꓠꓬꓹ ꓓꓴ ꓟ ꓠꓴ ꓥ ꓐꓷ ꓟꓽ ꓐꓯ ꓗꓪ ꓛꓲ ꓢꓲ ꓒꓽ ꓬꓰ-ꓢꓴ ꓠꓬ ꓮ ꓕꓽ ꓡꓰ ꓟꓽ ꓬꓰ ꓓꓴ ꓟ ꓬꓲ-ꓢꓷ-ꓡꓰ ꓞꓳ ꓤ ꓠꓬ ꓢ-ꓟ-ꓡꓲ ꓞꓳ ꓤ ꓦꓲ ꓗꓪ ꓟꓽ ꓬꓲ ꓔ ꓚꓰꓼ꓾ ꓢ-ꓟ-ꓡꓲ ꓮꓸ ꓙꓬ ꓘꓳ ꓖꓳ ꓡ ꓟ ꓟꓽ ꓓꓳ ꓚꓰꓼ꓾ ꓬꓲ ꓪꓽ ꓦꓲ ꓗꓪ ꓟꓽ ꓓꓵꓽ ꓬꓰ ꓚꓰꓼ꓾ ꓬꓲ ꓪꓽ ꓟꓵꓽ ꓗꓪ ꓢ ꓗꓪ ꓕꓲ ꓦꓬꓼ ꓟꓽ ꓬꓲ ꓔ ꓚꓰꓼ꓿ ꓢꓲ ꓒꓽ ꓬꓰ-ꓢꓴ ꓙꓲ-ꓢꓴ ꓠꓲ ꓟꓽ ꓦ ꓡꓱ ꓢꓴ꓾ ꓟꓽ ꓢꓷꓸ ꓢꓴ꓾ ꓟꓶ ꓢꓲꓼ ꓢꓴ ꓔꓯ ꓠꓽ ꓠꓲ ꓡꓯꓼ ꓒꓯꓹ ꓟ ꓕꓱ ꓡꓱ ꓐꓯ ꓢꓲ ꓠꓲ ꓕꓲ ꓞꓲꓼ ꓕꓲ ꓑ ꓮꓸ ꓙꓬ ꓠꓬ ꓠꓴ ꓪꓽ ꓔꓯ ꓖꓶ ꓖꓶ ꓓꓴ ꓥꓳ ꓐꓱ ꓫꓵ꓿ ꓣꓳ ꓥ ꓟꓲ ꓖꓶ ꓬꓲꓼ ꓢꓲ ꓠꓲ ꓟꓽ ꓜꓳꓽ ꓓꓴ ꓟ ꓬꓲ ꓗꓴꓸ ꓕꓽ ꓠꓽ ꓠꓲ ꓕꓲ ꓟ ꓕꓲ ꓟ ꓕꓲ ꓟ ꓮ ꓠꓯ ꓥ ꓮꓽ ꓙꓵ ꓬꓰ ꓐꓯ ꓖꓶ ꓕꓳ ꓶ ꓔꓲ ꓑꓶ ꓖꓶ ꓐꓳ ꓖꓶ ꓟ ꓪꓴꓸ ꓟ ꓠꓽ ꓪꓴ-ꓢ ꓡꓯꓼ ꓒꓯꓹ ꓗꓪ ꓢꓲ ꓡꓯꓼ ꓙꓱ ꓠꓽ ꓔ ꓙꓽ ꓟꓶ ꓛꓲ ꓡ ꓓꓴ ꓟ ꓡꓯꓼ ꓫꓵ ꓬꓲ ꓟꓽ ꓙꓽ ꓟꓶ ꓛꓲ ꓓꓴ ꓟ ꓟꓲ ꓡꓲ ꓮꓽ ꓗꓷ ꓓꓴ ꓕꓲ ꓗꓷ ꓪꓴ-ꓢ ꓔꓯ ꓬꓲ ꓟꓽ ꓓ ꓟ ꓠꓽ ꓠꓲ ꓠꓲꓹ ꓟꓲ ꓖꓳ ꓑꓳ ꓥꓪ ꓪꓴ-ꓢ ꓒꓬꓱꓽ ꓔꓯ ꓮꓽ ꓘꓶꓸ ꓟꓳꓻ ꓠꓲꓹ ꓫꓵˍ ꓬꓰ-ꓢꓴ ꓐꓰ ꓙꓻ ꓡꓯꓽ ꓘꓳ ꓠꓲꓹ ꓫꓵˍ꓾ ꓫꓸ ꓕꓱ ꓡꓯꓽ ꓘꓳ ꓠꓲꓹ ꓫꓵˍ꓿ ꓟꓲ ꓠꓯ ꓙ ꓖꓴ ꓕꓱ ꓟ ꓗꓪ ꓙ ꓫꓱꓽˍ ꓕꓯ ꓬꓲ ꓖꓳꓽ ꓟꓽ ꓗꓷ ꓡꓰ ꓠꓹ ꓟ ꓐꓱ ꓬꓰ-ꓢꓴ ꓐꓰ ꓕꓲ ꓪꓽ ꓥꓪ ꓙ ꓫꓱꓽˍ ꓡꓳ ꓐꓯ ꓢꓴ ꓬꓴ-ꓓꓳ ꓟꓴ ꓕꓳ ꓶ ꓕꓱ ꓡꓱ ꓙꓳˍ ꓥꓳ ꓥ꓿ ꓖꓳ ꓡꓱ ꓠꓬꓲ ꓬꓴ ꓔꓯ ꓮ ꓟꓶ ꓕꓲ ꓫꓵꓽ ꓗꓽ ꓔ ꓓꓴ ꓕꓲ ꓟ ꓙꓳˍ ꓓꓴ ꓟ ꓠꓽ ꓠꓲ ꓮꓸ ꓫꓵ ꓙꓳˍ ꓐꓯ ꓕꓯ ꓥ ꓥꓳꓽ ꓬꓰ ꓐꓯ ꓓꓴ ꓥꓳ ꓫꓵꓽ ꓖꓯ ꓢꓴ ꓠꓲ ꓥ ꓔꓯ ꓮ ꓡꓲ ꓐꓯ ꓡ ꓬꓲ ꓟꓽ ꓢꓷ꓿ ꓪꓴꓸ ꓫꓵꓽ ꓡꓰ ꓙꓳ ꓠꓬ ꓢꓴ ꓠꓲ ꓥ ꓔꓯ ꓮ ꓡꓲ ꓟꓳꓻ ꓡ ꓥ ꓟꓽ ꓢꓷ꓿ ꓢꓴ ꓠꓲ ꓥ ꓔꓯ ꓮ ꓡꓲ ꓚ ꓬꓰ ꓡ ꓬꓰ ꓥ ꓟꓲ ꓢꓲ ꓢꓴ ꓐꓯ ꓓꓴ ꓟ ꓡꓰ ꓟ ꓡꓰ ꓐꓯ ꓬꓲ ꓚꓳ ꓡꓳ ꓡꓳ ꓠꓬꓲ ꓢꓴ ꓕꓲ ꓔꓯ ꓐꓯ ꓥꓳ ꓡꓯ ꓗꓷ꓿ ꓕꓲ ꓦꓲ ꓢꓴ ꓕꓲ ꓘꓴ ꓜꓲ ꓢꓴ ꓢꓴ ꓕꓲ ꓘꓹ ꓢꓴ ꓬꓲ ꓟꓸ ꓟꓲ ꓟꓸ ꓫꓵ ꓚꓲ ꓛꓬ ꓟꓽ ꓙꓵ ꓠꓲ ꓕꓲ ꓘꓶꓽ ꓗꓪ ꓟꓽ ꓥ꓾ ꓘꓶꓽ ꓘꓹ ꓠꓲ ꓕꓲ ꓫꓵꓽ ꓙꓳ ꓥ ꓠꓽ ꓠꓲ ꓪꓴꓸ ꓫꓵꓽ ꓞꓳ ꓤ ꓢꓴ ꓟꓲꓽ ꓕꓲ ꓗꓪ ꓒꓬꓱꓽ ꓟꓳꓸ ꓠꓲꓹ ꓟꓽ ꓫꓵ ꓐꓱ ꓫꓵꓽ꓿ ꓘꓶꓽ ꓘꓹ ꓠꓲꓹ ꓙꓳ ꓐꓯ ꓠꓲ ꓖꓽ ꓖꓶˍ ꓟ ꓘꓳ ꓣꓴ ꓦꓲ ꓫꓵꓽ꓿ ꓕꓱ ꓟ ꓥ ꓟꓲ ꓪꓴ-ꓢ ꓔꓯ ꓡꓯꓼ ꓙꓱ ꓪ ꓐꓱ ꓫꓵꓽ꓿ ꓥꓪ ꓗꓷ ꓕꓳ ꓶ ꓟꓬ ꓵ ꓗꓷ ꓠꓴ ꓪꓽ ꓥ ꓟꓲ ꓵ ꓬꓲꓼ ꓤ ꓬꓲꓼ ꓤ ꓐꓴ꓿ ꓪꓴ-ꓢ ꓒ ꓕꓬ ꓕꓲ ꓡ ꓠꓹ ꓟ ꓐꓱ ꓗꓽ ꓞꓲ ꓓꓴ ꓟ ꓬꓲ ꓪꓴꓸ ꓬꓲ ꓗꓴ ꓠꓴ ꓔ ꓠꓬꓲ ꓪꓴ-ꓢ ꓠꓲ ꓣꓳ ꓔꓯ ꓖꓽ ꓖꓶ ꓓꓴ ꓟ ꓔꓯ ꓘꓳ ꓣꓴ ꓗꓴ ꓠꓴ ꓔ ꓥ꓾ ꓓꓰꓽ ꓗꓴ ꓠꓴ ꓔ ꓘꓳ ꓣꓴ ꓠꓴ ꓔ ꓢ ꓘꓶꓽ ꓕꓲ ꓘꓶꓽ ꓣꓳ ꓟꓽ ꓑꓶꓸ ꓟꓽ ꓑꓶꓸ ꓔ ꓓꓴ ꓟ ꓟꓽ ꓑꓶꓸ ꓕꓽ ꓟꓽ ꓑꓶꓸ ꓪꓴ-ꓢ ꓔꓯ ꓥ ꓕꓲ ꓑꓹ ꓐꓯ ꓠꓬꓹ ꓓꓴ ꓟ ꓠꓽ ꓣꓳ ꓟꓴꓽ ꓗꓪ ꓙꓬ ꓗꓴ ꓗꓪ ꓬꓰ ꓕꓽ ꓣꓳ ꓔꓯ ꓗꓽ ꓞꓲ ꓠꓹ ꓔꓳ ꓫꓵꓽ ꓮꓽ ꓠꓬꓲ ꓫꓵꓽ ꓙꓳ ꓕꓱ ꓟ ꓔꓯ ꓢꓯꓼ ꓖꓶ ꓠꓲꓹ ꓫꓵ ꓫꓵꓽ꓿ ꓕꓲ ꓧꓪꓸ ꓕꓲ ꓧꓪꓸ ꓠꓽ ꓠꓲ ꓮ ꓡꓲ ꓬꓰ ꓓꓴ ꓖꓶ ꓟꓽ ꓢꓷ ꓐꓯ꓾ ꓟꓽ ꓢꓷ ꓐꓯ ꓕꓽ ꓖꓶ ꓕꓱ ꓟ ꓖꓶ ꓪꓴ-ꓢ ꓔꓯ ꓡꓯꓼ ꓙꓱ ꓢꓷꓸ ꓠꓲꓹ ꓬꓲ ꓚꓰ ꓠꓽ ꓪꓴ-ꓢ ꓗꓪ ꓚꓳ ꓥꓳ ꓙꓳ꓿ ꓛꓳ ꓒꓯꓹ ꓐꓴ ꓔꓯ ꓥꓳ ꓕꓲ ꓟ ꓙꓳ ꓓꓴ ꓟ ꓥ ꓗꓷ ꓧꓶꓸ ꓕꓯ ꓠꓽ ꓠꓲ ꓮꓽ ꓟꓬꓹ ꓠꓽ ꓠꓲ ꓟꓽ ꓟꓳꓻ ꓝꓪ ꓥ꓿ ꓪꓴꓸ ꓡꓰ ꓖꓶ ꓕꓲ ꓟ ꓵ ꓟꓶ ꓓꓴ ꓟ ꓠꓽ ꓠꓲ ꓮꓽ ꓫꓴ ꓠꓬꓲ ꓕꓽ ꓪꓽ ꓮꓽ ꓠꓲꓹ ꓕꓽ ꓣꓳ ꓦꓲ ꓟ ꓔꓯ ꓮꓸ ꓙꓬ ꓟ ꓠꓲ ꓟꓶ ꓬꓲ ꓖꓴ ꓕꓽ ꓮ ꓡꓲ ꓗꓹ ꓬꓰ꓿ ꓮ ꓡꓲ ꓗꓹ ꓬꓰ꓿ ꓗꓹ ꓘꓶꓽ ꓪꓴꓽ ꓕꓱ ꓟꓽ ꓙꓳ ꓬꓰ꓾ ꓠꓬꓲ ꓟꓳ ꓒꓲꓼ ꓪꓴꓽ ꓕꓱ ꓟꓽ ꓙꓳ ꓬꓰ꓾ ꓬꓲꓼ ꓔ ꓖꓴ ꓡꓰ ꓣꓳ ꓫꓱꓹ ꓚ ꓓꓴ ꓟ ꓟꓽ ꓙꓳ ꓬꓰ꓾ ꓠꓬꓹ ꓖꓴ ꓤ ꓡꓰ ꓟꓽ ꓙꓳ ꓥ ꓪꓽ꓿ ꓝꓴꓲ ꓖꓶ ꓕꓲ ꓡꓰ ꓔꓳꓸ ꓫꓵꓽ ꓔꓯ ꓓꓴ ꓕꓲ ꓟ ꓙꓳ ꓛꓳ ꓒꓯꓹ ꓐꓴ꓿ ꓝꓴꓲ ꓐꓯ ꓓꓴ ꓟ ꓠꓲ ꓠꓴ ꓕꓲ ꓫꓵꓽ ꓘꓴꓽ ꓦ ꓬꓰ ꓪ꓾ ꓠꓴ ꓞꓳ ꓤ ꓕꓲ ꓣꓳ ꓢꓰꓼ ꓦ ꓳ ꓟ ꓔꓯ ꓕꓲ ꓐꓱ ꓫꓵꓽ ꓟ ꓥ꓿ ꓝꓴꓲ ꓐꓯ ꓓꓴ ꓟ ꓠꓲ ꓪꓴ-ꓢ ꓒꓬꓱꓽ ꓔꓯ ꓣꓳ ꓟꓽ ꓘꓳ ꓣꓴ ꓢꓲ ꓪꓴ-ꓢ ꓠꓲꓹ ꓟ ꓫꓸ ꓣꓳ ꓫꓵꓽ ꓮꓽ ꓙꓵ ꓔꓯ ꓠꓬ ꓝꓴꓲ ꓐꓯ ꓢꓲ ꓡꓯ ꓔꓲ ꓔꓲ ꓑ ꓠꓴ ꓬꓲ ꓠꓹ ꓔ ꓟ ꓠꓴ ꓢꓲ ꓠꓴ ꓮ ꓔꓲ ꓡꓯꓼ ꓟꓽ ꓛꓲ ꓪ꓿ ꓠꓲꓹ ꓟꓲ ꓠꓬ ꓟꓳ ꓒꓲꓼ ꓠꓴ ꓦꓲ ꓟ ꓠꓬ ꓟꓳ ꓒꓲꓼ ꓕꓲ ꓟ ꓟ ꓙꓬ ꓣꓳ꓿ ꓫꓸ ꓠꓯ ꓪ ꓠꓬꓲ ꓖꓶ ꓠꓴ ꓙꓲˍ ꓟ ꓚꓱꓹ ꓠꓴ ꓢꓷꓸ ꓖꓶ ꓢꓷꓸ ꓡꓯꓼ ꓟꓽ ꓛꓵ ꓬꓰꓳ꓿ ꓠꓴ ꓗꓽ ꓟꓽ ꓫꓵ ꓫꓵ ꓬꓰˍ ꓟꓽ ꓐꓯˍ꓿ ꓢꓯꓼ ꓐꓽˍ ꓟ ꓗꓪ ꓚꓳꓸ ꓗ ꓣꓳ ꓫꓵꓽ ꓙꓳˍ꓿ ꓥ ꓟꓽ ꓠꓲꓹ ꓢꓲꓼ ꓐꓯ ꓓꓴ ꓟ ꓠꓲꓹ ꓢꓲꓼ ꓦ ꓬꓰꓳ꓿ ꓥ ꓟꓽ ꓗꓹ ꓫꓵ ꓐꓯ ꓠꓲ ꓙꓽ ꓟꓶ ꓦ ꓓꓴ ꓟ ꓗꓹ ꓫꓵ ꓦ ꓬꓰꓳ꓿ ꓙꓲˍ ꓟ ꓕꓲ ꓫꓵꓽ ꓥꓪ ꓪꓴꓸ ꓡꓰ ꓬꓰ ꓓꓴ ꓥ ꓐꓯ ꓓꓴ ꓟ ꓣꓳ ꓬꓰ ꓡꓯꓼ ꓟꓽ ꓛꓵ ꓦ ꓬꓰꓳ꓿ ꓥꓳ ꓡꓰ ꓪꓴꓸ ꓟ ꓝꓴꓲ ꓖꓶ ꓐꓯ ꓟꓽ ꓠ ꓡꓯꓼ ꓟꓽ ꓛꓵ ꓓꓴ ꓟ ꓐꓯ ꓡꓯ꓿ ꓪꓴꓸ ꓕꓽ ꓪꓴ-ꓢ ꓕꓲ ꓒꓳꓹ ꓗꓪ ꓐꓯ ꓕꓽ ꓠꓴ ꓪꓴꓸ ꓡꓰ ꓬꓰ ꓕꓽ ꓠꓴ ꓔꓯ ꓠꓬ ꓟꓳ ꓒꓲꓼ ꓮ ꓟꓶ ꓕꓲ ꓟ ꓙꓬ ꓬꓰ ꓪ꓿ ꓗꓹ ꓘꓶꓽ ꓕꓲ ꓟ ꓟ ꓙꓬ ꓬꓰ ꓪ꓿ ꓮ ꓟꓶ ꓦꓬꓻ ꓗꓷ ꓮ ꓟꓶ ꓠꓽ ꓠꓲ ꓮꓸ ꓫꓵ ꓢꓲ ꓡꓯꓼ ꓟꓶ ꓕꓲ ꓟ ꓞꓰꓻ ꓡ ꓢꓲ ꓠꓲ ꓠꓴ ꓦꓬꓻ ꓟꓶ ꓠꓯꓹ ꓮꓸ ꓙꓬ ꓟ ꓜꓯꓼ ꓡ ꓥꓳ ꓟ ꓐꓯˍ ꓪ ꓡꓰ ꓬꓲ ꓚꓬꓴ ꓡꓰ ꓔ ꓐꓯ ꓫꓵꓽ ꓟ ꓥ ꓟꓳ꓿ ꓔꓯ ꓥꓳꓽ ꓗꓪ ꓚꓳ ꓐꓯ ꓫꓵꓽ ꓦ ꓕꓲ ꓒꓳꓹ ꓗꓪ ꓥ ꓟꓲ ꓕꓲ ꓫꓵꓽ ꓗꓷ ꓡꓰ ꓕꓯ ꓠꓲꓹ ꓞ ꓠꓲꓹ ꓞ ꓫꓬꓹ ꓔꓱꓹ ꓐꓯ ꓓꓴ ꓟ ꓢꓯꓼ ꓖꓴ ꓘꓶꓽ ꓗꓪ ꓚꓳ ꓕꓱ ꓫꓵꓽ꓿ ꓥꓪ ꓧꓪꓸ ꓛꓲ ꓡ ꓪ ꓐꓯ ꓕꓽ ꓪꓴꓸ ꓐꓯ ꓠꓲꓹ ꓞ ꓫꓬꓹ ꓔꓱꓹ ꓚꓲ ꓛꓬ ꓟꓽ ꓐ ꓡ ꓐꓯ ꓖꓶ ꓬꓳ-ꓦ ꓡꓱ ꓐꓳ ꓓꓻ ꓪꓴꓸ ꓫꓵꓽ꓿ ꓣꓳ ꓔꓯ ꓠꓲꓹ ꓠꓵ ꓢꓴ ꓬꓲꓼ ꓤ ꓠꓬꓲ ꓤ ꓟꓸ ꓒ ꓐꓴ ꓟꓲꓽ ꓛꓵꓽ ꓟꓲꓽ ꓡꓳꓸ ꓢꓴ ꓐꓴ ꓣꓳ ꓦ ꓡꓱ ꓢꓴ ꓘꓴ ꓜꓲ ꓞꓳ ꓘꓴꓽ ꓗꓪ ꓢꓯꓼ ꓖꓶ ꓡꓯꓽ ꓘꓳ ꓟ ꓦꓲ ꓫꓸ ꓑꓱꓸ ꓡꓯꓽ ꓘꓳ ꓓꓴ ꓟ ꓬꓲꓼ ꓡꓯꓼ ꓐꓱ ꓫꓵꓽ ꓥꓳ ꓡꓰ꓿ ꓕꓲ ꓧꓪꓹ ꓧꓪ ꓠꓯꓼ ꓠꓲ ꓕꓲ ꓟ ꓬꓲ ꓣꓳ ꓔꓶ ꓔꓶ ꓗꓪ ꓐꓯ ꓢꓲ ꓐꓱ ꓫꓵꓽ ꓟꓽ ꓥ ꓪꓴꓸ ꓡꓰ ꓖꓶ ꓣꓳ ꓕꓲ ꓧꓪꓹ ꓧꓪ ꓕꓲ ꓗꓪ ꓚꓳ ꓖꓶ ꓑ ꓙꓽ ꓡ ꓥꓳ ꓥ꓿ ꓕꓲ ꓧꓪꓹ ꓐꓯ ꓖꓴ ꓓꓳ ꓠ ꓟꓽ ꓔ ꓫꓵꓽ ꓓꓳ ꓠꓬꓹ ꓙꓳ ꓙꓳ ꓢ ꓘꓪ ꓥ ꓪꓯ ꓥ ꓪꓴꓸ ꓫꓬꓼ ꓟꓽ ꓑ ꓙꓽ ꓠꓬꓲ ꓐꓯ ꓟꓽ ꓥ ꓙꓳ꓿ ꓮ ꓐꓶ ꓕꓲ ꓧꓪꓹ ꓖꓰ ꓢꓲ ꓘꓶꓸ ꓬꓲ ꓮ ꓥ ꓡꓯ꓿ ꓮ ꓐ ꓕꓲ ꓟ ꓛꓲ ꓙꓳ ꓐꓯ ꓕꓲ ꓧꓪꓹ ꓓꓰ ꓓꓳ ꓗ ꓠꓬꓹ ꓪ꓿ ꓪꓴꓸ ꓡꓰ ꓔ ꓕꓽ ꓡꓰ ꓡꓰ ꓬꓲ ꓬꓲ ꓗꓷ ꓪꓴ-ꓢ ꓤ ꓠꓱ ꓕꓲ ꓥꓳ ꓐꓯ꓿ ꓪꓴꓸ ꓡꓰ ꓖꓶ ꓕꓲ ꓫꓵꓽ ꓫꓵꓽ ꓟ ꓔꓯ ꓠꓽ ꓪꓴꓸ ꓡꓰ ꓢꓯꓼ ꓐꓽ ꓐꓷ꓿ ꓪꓴꓸ ꓡꓰ ꓠꓲ ꓛꓳꓽ ꓒꓯꓹ ꓐꓴ ꓢꓯꓼ ꓐꓽ ꓐꓴ ꓖꓳ ꓗꓪ ꓣꓳ ꓖꓳ ꓗꓪ ꓟꓳꓻ ꓢꓴ ꓔꓯ ꓠꓽ ꓠꓲ ꓗ ꓫꓵꓸ ꓬꓰ ꓟꓽ ꓐꓯ꓿ ꓪꓴꓸ ꓡꓰ ꓖꓶ ꓖꓳ ꓖꓶ ꓙ ꓣꓳ꓿ ꓮ ꓕꓯ ꓣꓳ ꓡꓯꓼ ꓫꓵ ꓖꓳ ꓡꓰ ꓚꓲ ꓛꓬ ꓔꓯ ꓙꓵꓽ ꓟꓽ ꓐ ꓡ ꓕꓯ ꓠꓽ ꓠꓲ ꓮ ꓡꓲ ꓔ ꓠꓲ ꓙꓵꓽ ꓟꓽ ꓐ ꓡ꓿ ꓳ ꓐꓯ ꓦꓲ ꓪꓴꓸ ꓡꓰ ꓔꓳꓸ ꓫꓵꓽ ꓗꓪ ꓕꓽ ꓖꓰ꓾ ꓜꓽ ꓫꓵꓽ ꓪꓴꓸ ꓡꓰ ꓔꓳꓸ ꓫꓵꓽ ꓗꓪ ꓕꓽ ꓖꓰ꓾ ꓧꓶꓸ ꓕꓯ ꓥꓪ ꓠꓴ ꓕꓯ ꓟꓲꓽ ꓗꓪ ꓒ ꓪꓴꓸ ꓛꓲ ꓡ ꓕꓽ ꓪꓴꓸ ꓡꓰ ꓬꓯꓼ ꓒꓲꓸ ꓩꓽ ꓢꓴ ꓙꓳˍ꓿ ꓪꓽ ꓙꓱˍ ꓠꓬꓲˍ ꓐꓯ ꓠꓲ ꓮ ꓡꓲ ꓟꓽ ꓓ ꓛꓲ ꓟꓶꓽ ꓗꓪ ꓧꓳꓽ ꓡ ꓦ ꓐ ꓕꓲ ꓟ ꓛꓲ ꓡꓳˍ ꓐꓯ ꓓꓻ ꓣꓳ ꓐꓯ ꓬꓲ ꓖꓬ ꓐꓯ ꓧꓶꓸ ꓕꓯ ꓬꓲ ꓛꓳꓽ ꓒꓯꓹ ꓟ ꓦꓬꓼ ꓔꓲ ꓗꓹ ꓬꓰ ꓐꓷ ꓕꓱ ꓬꓲ ꓛꓳꓽ ꓒꓯꓹ ꓦꓬꓼ ꓥ ꓥ ꓟ ꓔꓯ ꓬꓲ ꓐꓵꓽ ꓟ ꓞꓲ ꓠꓱ ꓬꓰ ꓪ ꓕꓱ ꓪꓴꓽ ꓧꓶ ꓕꓲ ꓠꓽ ꓟꓽ ꓙꓳˍ ꓕꓽ ꓧꓶꓸ ꓕꓯ ꓬꓲ ꓐꓲꓽ ꓟ ꓔꓯ ꓕꓲ ꓬꓲ ꓙꓳ꓿ ꓣꓳ ꓖꓶ ꓧꓪꓸ ꓛꓲ ꓓꓴ ꓟ ꓠꓽ ꓠꓲ ꓛꓳꓽ ꓒꓯꓹ ꓛꓳꓽ ꓤ ꓟꓽ ꓙꓳ ꓕꓽ ꓠꓽ ꓠꓲ ꓣꓳ ꓕꓲ ꓟ ꓔꓱꓸ ꓥ ꓕꓽ ꓕꓲ ꓧꓪꓸ ꓧꓪꓸ ꓦꓰꓼ ꓟꓽ ꓘꓵ ꓡ꓿ ꓙꓲˍ ꓟ ꓛꓳꓽ ꓒꓯꓹ ꓣꓳ ꓧꓪ ꓢꓲ ꓠꓬꓲ ꓣꓳ ꓟꓲ ꓠꓯ ꓗꓪ ꓙ ꓫꓱꓽˍ ꓕꓽ ꓢꓯꓼ ꓙꓳ ꓙꓳ ꓫꓱꓽ ꓠꓹ ꓟ ꓐꓱ ꓡꓯꓼ ꓫꓵ ꓛꓳꓽ ꓒꓯꓹ ꓧꓪ ꓓꓴ ꓬꓰ ꓡꓯ꓿ ꓟꓽ ꓞꓲ ꓮ ꓡꓲ ꓖꓶ ꓟꓽ ꓠꓸ ꓐꓯ ꓕꓽ ꓪꓴ-ꓢ ꓔꓯ ꓓꓰꓽ ꓢꓲ ꓠꓲ ꓬꓲ ꓪꓽ ꓠꓬꓲˍ ꓟ ꓦ ꓗꓪ ꓐꓰ ꓣꓳ ꓔꓯ ꓬꓲ ꓫꓵꓼ ꓫꓬꓹ ꓑꓱꓸ ꓖꓶ ꓡꓯ ꓐꓯ ꓓꓴ ꓟ ꓐꓯ ꓗꓴꓸ ꓠꓽ ꓔ꓿ ꓪꓴ-ꓢ ꓠꓲ ꓬꓰ ꓙꓳ꓿ ꓬꓰ-ꓢꓴ ꓠꓲ ꓐꓯ ꓝꓲ ꓓꓴ ꓒꓳ-ꓡꓳ ꓠꓲ ꓖꓶ ꓐꓯ ꓕꓱ ꓠꓲꓹ ꓟꓲ ꓖꓳ ꓑꓳꓸ ꓠꓽ ꓮꓸ ꓫꓵ ꓖꓶ ꓠꓲ ꓬꓲ ꓫꓵꓼ ꓛꓱꓼ ꓬꓰ ꓖꓴ ꓟ ꓕꓱ ꓗꓪ ꓣꓳ ꓗꓽ ꓑ ꓐꓯ ꓢꓴ ꓙꓳ꓾ ꓒꓲꓽ ꓠꓯ ꓐꓯ ꓢꓴ ꓙꓳ꓾ ꓪꓯꓼ ꓐꓳ ꓐꓯ ꓢꓴ ꓙꓳ ꓥ ꓕꓳ ꓐꓳ ꓕꓲ ꓟ ꓔꓯ ꓠꓲꓹ ꓟꓲ ꓮꓸ ꓫꓵ ꓐꓳ ꓦ ꓖꓶ ꓮ ꓠꓯ ꓪꓴ-ꓢ ꓒꓵꓽ ꓟ ꓬꓰ-ꓢꓴ ꓢꓲꓽ ꓗꓪ ꓚꓴꓸ ꓠꓲ ꓥ ꓔꓯ ꓫꓬꓻ ꓝꓲ ꓢꓲ ꓠꓬꓲ ꓪꓴꓸ ꓗꓪ ꓥ ꓔꓯ ꓐꓳ ꓞꓹ ꓓꓴ ꓟ ꓦ ꓙꓳ ꓮ ꓕꓲ ꓢꓲ ꓖꓴ ꓡꓯ ꓟ ꓡꓲ ꓟ ꓣꓳ ꓟ ꓐꓯ ꓕꓽ ꓢꓲ ꓒꓽ ꓠꓯꓸꓼ ꓗꓪ ꓬꓲ ꓫꓵꓼ ꓫꓸ ꓠꓯ ꓠꓬ ꓖꓳ ꓟ ꓣꓳ ꓔꓯ ꓟꓽ ꓐꓯ ꓡꓳ꓿ ꓦ ꓡꓱ ꓢꓴ ꓚꓱꓹ ꓠꓲꓹ ꓐꓯ ꓗꓪ ꓡꓰ ꓕꓲ ꓫꓵꓽ ꓟꓽ ꓙꓳ꓿ ꓠꓴ ꓪꓽ ꓟꓲ ꓠꓬꓲ ꓐꓳ ꓥ ꓓꓰꓽ ꓐꓱ ꓫꓵꓽ ꓟꓽ ꓥ꓿ ꓠꓴ ꓪꓽ ꓚꓲ ꓚ ꓠꓬꓲ ꓖ ꓖꓶ ꓫꓬꓻ ꓡꓰꓳ꓿ ꓬꓲ ꓐꓲꓽ ꓟ ꓔꓶ ꓟꓽ ꓚꓬꓴ ꓐꓯ ꓓꓴ ꓟ ꓠꓽ ꓢꓲ ꓒꓽ ꓬꓰ-ꓢꓴ ꓠꓯꓸꓼ ꓗꓪ ꓓꓰꓽ ꓥꓳ꓿ ꓠꓱꓸ ꓐꓯ ꓮ ꓗꓪ ꓡꓰ ꓟꓽ ꓙꓳ꓿ ꓪꓴꓸ ꓡꓰ ꓠꓲ ꓕꓱ ꓠꓬꓲ ꓒꓵꓽ ꓫꓵꓽ ꓣꓳ ꓔꓯ ꓠꓵꓻ ꓠꓲꓹ ꓟꓳꓸ ꓖꓶ ꓡ ꓢꓲ ꓠꓲ ꓣꓱꓽ ꓛꓰ ꓟꓳꓸ ꓖꓶ ꓡ ꓕꓽ ꓣꓳ ꓥ ꓟꓲ ꓟꓳꓸ ꓬꓲ ꓔꓯ ꓥꓪ ꓕꓲ ꓶꓻ ꓟꓬ ꓡꓱꓸꓼ ꓕꓲ ꓦ ꓡꓱꓸꓼ ꓕꓲ ꓢꓯꓼ ꓡꓱꓸꓼ ꓡꓯꓼ ꓙꓱ ꓠꓲꓹ ꓫꓵˍ ꓡꓳ ꓐꓯˍ ꓟ ꓠꓲꓹ ꓟ ꓙꓳ ꓡ ꓝꓲ ꓡꓯ ꓛꓳ ꓒꓯꓹ ꓐꓴ꓿ ꓖꓳ ꓡꓱ ꓢꓲ ꓠꓲ ꓥꓪ ꓕꓲ ꓪꓽ ꓡꓰ ꓟꓽ ꓞꓲ ꓕꓱ ꓟ ꓮ ꓟꓶ ꓕꓲ ꓘꓶꓽ ꓔ ꓪꓳ ꓫꓬꓼ ꓠꓯꓸ ꓥ꓿ ꓥꓪ ꓧꓶ ꓥꓪ ꓕꓲ ꓟ ꓕꓲ ꓔꓬ ꓟꓽ ꓥ꓿ ꓥꓪ ꓙꓬ ꓖꓴ ꓫꓱꓽ ꓟꓳ ꓗꓪ ꓥꓪ ꓛꓳꓽ ꓒꓯꓹ ꓙꓳˍ꓾ ꓥꓪ ꓕꓲ ꓦꓲ ꓙꓳˍ꓾ ꓥꓪ ꓘꓴ ꓜꓲ ꓞꓳ ꓙꓳˍ꓿ ꓮꓽ ꓙꓵ ꓢꓴ ꓔꓯ ꓢꓯꓼ ꓖꓶ ꓡꓯꓽ ꓘꓳˍ ꓟ ꓔꓯ ꓣꓳ ꓕꓱ ꓡꓰ ꓢꓯꓼ ꓧꓪ ꓓꓴ ꓬꓰ ꓡꓯ꓿ ꓬꓲꓼ ꓤ ꓠꓬꓲ ꓤ ꓐꓴ꓿ ꓖꓳ ꓡꓱ ꓠꓬꓲ ꓬꓲ ꓟꓶꓽ ꓕꓲ ꓘꓶꓽ ꓗꓪ ꓠꓯꓼ ꓠꓲ ꓮꓸ ꓫꓵ ꓕꓲ ꓟ ꓙꓳˍ꓿ ꓥ ꓙꓳ ꓙꓳ ꓠꓬ ꓬꓰ ꓟꓽ ꓐ ꓡ ꓐꓯ ꓓꓴ ꓟ ꓣꓳ ꓖꓶ ꓧꓪꓸ ꓛꓲ ꓗꓴ ꓠꓽ ꓔ꓿ ꓬꓰ-ꓢꓴ ꓟꓽ ꓔꓬ ꓚꓰꓼ ꓥꓳ ꓐꓯ ꓠꓽ ꓥꓪ ꓔꓯ ꓠꓽ ꓠꓲ ꓥꓳ ꓡꓳꓸ ꓓꓴ ꓟꓽ ꓙꓳ ꓐꓯ ꓢꓴ ꓟ ꓖꓳ ꓟ ꓠꓲ ꓧꓪꓸ ꓛꓲ ꓢꓴ ꓠꓽ ꓐꓯ ꓗꓴ ꓔ꓿ ꓣꓳ ꓖꓶ ꓟꓷꓽ ꓠꓷꓹ ꓠꓲ ꓐꓯ ꓐꓯ ꓡꓰ ꓖꓼ ꓠꓯ ꓳ ꓡꓱ ꓖꓶ ꓙꓳ ꓬꓲ ꓚꓽ ꓟ ꓗꓪ ꓟꓽ ꓕꓲ ꓞꓳ ꓢꓴ ꓠꓽ ꓠꓲ ꓠꓲꓹ ꓟ ꓚꓬ ꓛꓳ ꓐꓯ ꓟꓽ ꓠ꓿ ꓖꓳ ꓡꓱ ꓠꓲ ꓣꓳ ꓕꓲ ꓧꓪꓹ ꓧꓪ ꓪꓴ-ꓢ ꓔꓯ ꓛꓳ ꓠꓲꓹ ꓫꓵꓳ ꓐꓯ ꓔ ꓢ-ꓓꓯ ꓠꓲ ꓕꓲ ꓡꓰ ꓟꓲ ꓠꓯ ꓚꓱꓹ ꓗꓪ ꓛꓳ ꓕꓲ ꓡꓰ ꓛꓳ ꓒꓯꓹ ꓕꓲ ꓡꓰ ꓙꓳ ꓖꓰ ꓡꓯ ꓐꓯꓳ꓿ ꓮ ꓡꓲ ꓠꓽ ꓮ ꓡꓲ ꓐꓯ ꓠꓲꓹ ꓟꓬ ꓥ ꓟꓽ ꓬꓰ ꓗꓹ ꓢꓴ ꓥ ꓖꓪ ꓕꓲ ꓫꓵ ꓮ ꓡꓲ ꓥ TV ꓟꓽ ꓢꓲ ꓛꓳ ꓗꓹ ꓐꓯꓳ ꓕꓲ ꓪꓽ ꓘꓴ ꓦꓬ ꓟꓽ ꓡ꓿ ꓮ ꓡꓲ ꓮ ꓟꓲ ꓫꓵ ꓟꓲ ꓧꓪ ꓒꓴ ꓟꓸ ꓑ ꓛꓳ ꓒꓯꓹ ꓕꓲ ꓖꓶ ꓪꓴꓸ ꓡꓰ ꓠꓱ ꓡꓯ ꓧꓳ ꓠꓽ ꓦꓬꓼ ꓠꓬ ꓡ ꓠ ꓔꓳ ꓫꓵ ꓟꓽ ꓡ ꓓꓴ ꓟ ꓠꓲ ꓬꓲ ꓪꓽ ꓩꓴ ꓐꓳ ꓟ ꓬꓲ ꓟꓶ ꓕꓲ ꓠꓬꓲ ꓟ ꓐꓯ ꓡꓰ꓿ ꓳ ꓟꓲ ꓙꓲ ꓟꓲ ꓡꓳꓸ ꓢꓴ ꓕꓲ ꓖꓶ ꓩꓴ ꓐꓳ ꓟ ꓔꓯ ꓡꓰ ꓛꓳ ꓠꓬ ꓣꓳ ꓚ ꓖꓶ ꓟꓸ ꓒ ꓕꓲ ꓐꓱ ꓟ ꓢꓯꓸ ꓩꓴ ꓟ ꓕꓯ ꓡꓰ ꓟꓽ ꓪꓴꓽ ꓤ ꓗꓷ ꓮ ꓦ ꓢꓲ ꓠꓲ ꓪꓴꓸ ꓡꓰ ꓛꓳ ꓗꓹ ꓠꓬꓹ ꓐꓷˍ ꓟ ꓥ꓿ ꓟꓸ ꓒ ꓐꓯ ꓮ ꓡꓲ ꓕꓱ ꓡꓱ ꓟ ꓟꓸ ꓒ ꓐꓳ ꓐꓯ ꓳ ꓳ ꓳ ꓐꓯ ꓮ ꓫꓵ ꓠꓬ ꓐꓯ ꓙꓳ ꓩꓴ ꓐꓳ ꓐꓰ ꓠꓬ ꓟ ꓛꓳ ꓗꓹ ꓠꓬꓹ ꓐꓷˍ ꓜꓲꓼ ꓓꓴ ꓘꓴꓽˍ ꓐꓯˍ ꓟ ꓠꓻ ꓐꓽ ꓕꓲ ꓟ ꓩꓴ ꓐꓳ ꓥ꓾ ꓠꓻ ꓐꓽ ꓕꓲ ꓠꓬ ꓢꓲ ꓒꓽ ꓬꓰ-ꓢꓴ ꓥ ꓐꓱ ꓫꓵ꓿ ꓛꓳ ꓒꓯꓹ ꓐꓴ ꓐꓯ ꓠꓲꓹ ꓫꓵˍ ꓓꓴ ꓟ ꓠꓬ ꓪꓴ-ꓢ ꓣꓱꓽ ꓛꓰ ꓗꓪ ꓚꓳ ꓟꓽ ꓥ ꓕꓽ ꓣꓳ ꓔꓯ ꓠꓲ ꓥꓳ ꓡꓳꓸ ꓣꓳ ꓘꓶꓸ ꓠꓽ ꓠꓲ ꓟꓽ ꓙꓳ ꓐꓷ꓿ ꓥꓳ ꓡꓰ ꓪꓴꓸ ꓡꓰ ꓠꓲ ꓠꓴ ꓑꓶꓸ ꓟꓽ ꓑꓶꓸ ꓐꓯ ꓓꓴ ꓟ ꓠ ꓠꓬꓲ ꓓꓴ ꓕꓲ ꓟꓽ ꓙꓳ꓿ ꓮꓸ ꓫꓵ ꓕꓲ ꓟ ꓔꓯ ꓠ ꓠꓬꓲ ꓐꓯ ꓕꓽ ꓥꓪ ꓠꓽ ꓬꓰ-ꓢꓴ ꓔꓯ 100% ꓥꓳ ꓡꓳꓸ ꓖꓰ ꓓꓴ ꓥꓳ ꓐꓯ ꓓꓴ ꓟ ꓐꓯ ꓑꓶꓸ ꓟꓽ ꓑꓶꓸ꓿ 100%꓿ ꓬꓰ-ꓢꓴ ꓠꓽ ꓣꓳ ꓐꓱ ꓶ 150% ꓟꓽ ꓢꓲ ꓖꓶ ꓗꓷ ꓡꓯ ꓖꓶ꓿ ꓟꓴꓽ ꓗꓪ ꓗꓪ ꓡꓰ ꓠꓲ ꓗꓷ ꓔꓲ ꓐꓹ ꓐ ꓒ ꓕꓲ ꓠꓬꓹ ꓓꓴ ꓟ ꓡꓰ ꓗꓷ ꓔꓲ ꓢꓲ ꓟꓲ ꓠꓯ ꓗꓪ ꓡ ꓫꓵꓻ ꓡꓰ ꓫꓵꓻ ꓫꓸ ꓡꓰ ꓫꓸ ꓙꓵ ꓢꓯꓸ ꓡꓰ ꓢꓯꓸ ꓬꓲ ꓡ ꓢꓴ ꓠꓲ ꓔꓲ ꓙꓵ ꓔꓲ ꓗꓷ ꓙꓲˍ ꓟ ꓔꓯ ꓟꓽ ꓙꓲˍ ꓐꓯ ꓠꓲ ꓐꓯ ꓢꓴ ꓐꓯ ꓕꓱ ꓡꓱ ꓫꓵꓽ ꓮ ꓗꓪ ꓡꓰ ꓠꓱꓸ ꓐꓯꓼ ꓬꓯꓼ ꓧꓪ ꓟꓶ ꓟꓽ ꓓ ꓛꓳ ꓒꓯꓹ ꓐꓴ꓿ ꓣꓳ ꓔꓶ ꓙꓱꓼ ꓠꓽ ꓠꓲ ꓟꓳ ꓬꓰ-ꓢꓴ ꓮ ꓡꓲ ꓫꓵꓽ ꓥ ꓪꓴ-ꓢ ꓮ ꓡꓲ ꓥ ꓐꓯ ꓟ ꓔꓯ ꓬꓰ-ꓢꓴ ꓟ ꓬꓰ-ꓢꓴ ꓔꓯ ꓔꓱꓹ ꓔꓱꓹ ꓐꓰ ꓔꓱꓹ ꓠꓬꓲ ꓓꓴ ꓬꓲ ꓡꓯ꓿ ꓬꓰ-ꓢꓴ ꓒꓬꓱꓽ ꓠꓬ ꓮ ꓡꓲ ꓕꓲ ꓧꓪ ꓟ ꓐꓲꓽ ꓐꓱ ꓫꓵꓽ ꓥꓳ ꓡꓰ꓿ ꓬꓰ-ꓢꓴ ꓒꓬꓱꓽ ꓔꓯ ꓔꓱꓹ ꓠꓬꓲ ꓕꓽ ꓠꓱꓸ ꓐꓯ ꓔꓯ ꓡꓰ ꓟꓽ ꓔ꓿ The beauty of Jesus. ꓖꓳ ꓟ ꓔꓯ ꓡꓰ ꓟꓳꓻ ꓡꓰ ꓕꓯ ꓮ ꓠꓱ ꓕꓯ ꓟꓳ-ꓫꓲ ꓖꓶ ꓪꓽ ꓙꓱ ꓓꓯ ꓣꓳ ꓡꓲ ꓞꓲ ꓠꓬꓲ ꓛꓲ ꓠꓬꓲ ꓛꓲ ꓢꓲ ꓬꓲꓼ ꓡ ꓕꓽ ꓠꓽ ꓪꓴ-ꓢ ꓐꓲ ꓑ ꓕꓬ ꓔꓬ ꓗꓷ ꓕꓽ ꓬꓲ ꓛꓱꓽ ꓟ ꓐ ꓐꓽꓳ ꓗꓷ ꓢꓲ ꓠꓲ ꓮꓸ ꓔꓳꓸ ꓡꓰ ꓐꓳ ꓢꓲ ꓠꓲ ꓑ ꓫꓬꓼ ꓟ ꓤ ꓐꓴ ꓠꓽ ꓬꓲ-ꓢꓷ-ꓡꓰ ꓕꓲ ꓐꓴ ꓟ ꓠꓽ ꓛꓳꓽ ꓟꓽ ꓠ ꓢꓲ ꓬꓲ ꓔꓯ ꓕꓱ ꓡꓰ ꓕꓲ ꓟ ꓝꓳꓸ ꓠ ꓗꓹ ꓣꓳ ꓫꓵꓽ ꓟꓽ ꓧꓳꓽ ꓬꓲ ꓕ ꓑꓳꓸ ꓮ ꓡꓲ ꓟꓶ ꓕꓽ ꓢꓲ ꓧꓳꓽ ꓬꓲ ꓖꓶ ꓟꓽ ꓐꓯ ꓮ ꓡꓲ ꓖꓶ ꓔꓱꓹ ꓠꓬꓲ ꓟꓽ ꓠꓸ ꓙꓳ꓿ ꓪꓴ-ꓢ ꓒ ꓕꓲ ꓮꓽ ꓔꓬ ꓘꓶꓻ ꓐꓽ ꓑꓶꓸ ꓓꓴ ꓪꓴ-ꓢ ꓒꓬꓱꓽ ꓠꓬ ꓠꓴ ꓪꓽ ꓔꓯ ꓟꓳꓸ ꓐ ꓖꓶ ꓝꓲ ꓐꓯ ꓢꓲ ꓠꓬꓲ ꓶꓼ ꓥꓳꓽ ꓙꓱˍ ꓡꓰ꓿ ꓳꓸ ꓟ ꓔꓯ ꓐꓯ ꓠꓬꓲ ꓣꓳ ꓫꓵꓽ ꓪꓽ ꓠꓬꓲˍ ꓟ ꓠꓴ ꓔꓯ ꓕꓱ ꓡꓱ ꓟꓳꓸ ꓖꓶ ꓢꓲ ꓠꓴ ꓥ ꓟꓲ ꓢꓴ ꓔꓯ ꓕꓲ ꓚ ꓪꓽ ꓠꓬꓲ ꓢꓯꓼ ꓗꓹ ꓛꓲ ꓢꓯꓼ ꓥꓳ ꓡꓳꓸˍ ꓟ ꓠꓲꓹ ꓟ ꓙꓳˍ ꓟ ꓦ ꓡꓱ ꓐꓳ ꓓꓻˍ ꓟ ꓠꓲꓹ ꓟ ꓙꓳˍ ꓟ ꓙꓲˍ ꓟ ꓠꓲꓹ ꓟ ꓖꓳ ꓟ ꓢꓴ ꓔꓯ ꓖꓶ ꓟꓳꓸ ꓖꓶ ꓐ ꓡ ꓝꓲ ꓐꓯ ꓢꓲ ꓐꓯ ꓫꓵꓽ ꓶꓼ ꓥꓳꓽ ꓙꓱꓽ ꓘꓶꓽ ꓥ ꓐꓷ꓿ ꓮ ꓡꓲ ꓠꓬꓲ ꓦ ꓕꓲ ꓒꓳꓹ ꓗꓪ ꓣꓳ ꓧꓪꓸ ꓛꓲ ꓓꓴ ꓬꓰ ꓡꓯ꓿ ꓣꓳ ꓢꓯꓼ ꓐꓽˍ ꓟ ꓗꓪ ꓥ ꓟꓲ ꓣꓷꓠꓸ ꓗꓴꓸ ꓡꓯ꓿ ꓢꓯꓼ ꓟꓽ ꓙꓳˍ ꓗꓪ ꓗꓷ ꓪꓴ-ꓢ ꓔꓯ ꓡꓯꓼ ꓙꓱ ꓢꓲ ꓠꓲ ꓓꓰꓽ ꓗꓴꓸ ꓡꓯ꓿ ꓖꓳ ꓕꓯ ꓫꓬꓻ ꓡꓰ ꓠꓹ ꓟ ꓐꓱ ꓶ ꓮ ꓟꓬ ꓕꓳꓼ ꓬꓰ ꓪ꓿ ꓣꓳ ꓫꓱꓹ ꓬꓲ ꓐꓰꓽ ꓟ ꓖꓶ ꓡꓳ ꓩꓴ ꓠꓹ ꓟ ꓐꓱ ꓶ ꓖꓶ ꓠꓲ ꓡꓯꓼ ꓫꓵ ꓔꓲ ꓬꓰ ꓡꓯ꓿ ꓕꓱ ꓟ ꓠꓲ ꓥ ꓔꓯ ꓜꓱꓽ ꓠꓬꓹ ꓕꓽ ꓥ ꓔꓯ ꓘꓶꓻ ꓡꓶꓽ ꓡ ꓐꓷˍ꓾ ꓕꓱ ꓟ ꓕꓽ ꓬꓰ ꓢꓲꓽ ꓕꓽ ꓔ ꓐꓷˍ꓾ TV ꓟ ꓛꓳꓽ ꓠꓬꓽ ꓜꓻ ꓐꓷˍ꓾ ꓢꓯꓸ ꓩꓴ ꓟ ꓜꓱꓽ ꓠꓬꓽ ꓜꓻ ꓐꓷˍ꓾ ꓙꓳˍ ꓙꓵꓻ ꓕꓲ ꓟ ꓟ ꓗꓪ ꓖꓰ ꓕꓽ ꓟꓽ ꓥ ꓪ ꓫꓵꓽ ꓛꓳꓽ ꓒꓯꓹ ꓔꓯ ꓖꓶ ꓜꓲ ꓡ ꓐꓷˍ꓾ ꓕꓽ ꓖꓰ ꓠ ꓔ ꓐꓷˍ ꓐꓱ ꓫꓵꓽ ꓠꓯꓸ ꓟꓳ꓿ ꓖꓳ ꓕꓯ ꓬꓰ-ꓢꓴ ꓔꓯ ꓦ ꓡꓱ ꓐꓳ ꓟ ꓠꓲꓹ ꓟ ꓟꓳꓸ ꓖꓶ ꓢꓲ ꓠꓬꓲ ꓕꓲ ꓦ ꓑꓶ ꓢꓯꓼ ꓬꓲ ꓔꓯ ꓥꓳ ꓡꓳꓸ ꓓꓴ ꓥꓳ ꓐꓯ ꓢꓲ ꓠꓬꓲ ꓣꓳ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓦ ꓡꓱꓸꓼ꓾ ꓕꓲ ꓙꓽ ꓠꓲꓹ ꓡꓱꓸꓼ ꓬꓰ-ꓢꓴ ꓔꓯ ꓡꓯꓼ ꓙꓱ ꓓꓴ ꓬꓰ ꓡꓯ꓿ ꓟꓸ ꓟꓲ ꓠꓬ ꓔꓴ ꓗꓪ ꓛꓲ ꓥꓳ꓿ ꓖꓳ ꓡꓱ ꓟꓲ ꓖꓴ ꓬꓰ ꓟ ꓗꓪ ꓓꓳꓹ ꓟꓴ ꓕꓳ ꓶ 5 ꓦ 32 ꓚꓱꓹ ꓕꓲ ꓟ ꓙꓳˍ꓿ ꓬꓰ-ꓢꓴ ꓬꓲ ꓣꓱꓽ ꓛꓰ ꓥꓪ ꓗꓪ ꓐꓰ ꓢꓴ ꓟꓳ ꓝꓲ ꓙꓳ꓿ ꓣꓳ ꓕꓲ ꓒꓳꓹ ꓗꓪ ꓪꓴ-ꓢ ꓐꓰ ꓧꓳꓹ ꓡꓯꓽ ꓘꓳ ꓡꓰ ꓥꓳ ꓐꓯ ꓠꓽ ꓠꓲ ꓣꓳ ꓟꓷꓽ ꓠꓷꓹ ꓡꓰ ꓐꓯ ꓟꓽ ꓛꓵ ꓢꓴ ꓥ ꓟꓲ ꓢꓷꓸ ꓡꓰˍ꓿ ꓠꓴ ꓕꓲ ꓫꓵꓽ ꓙꓳˍ ꓓꓴ ꓐ ꓥꓪ ꓔꓯ ꓖꓶ ꓟꓸ ꓪꓳꓼ ꓡꓯ꓿ ꓠꓴ ꓮ ꓡꓲ ꓔ ꓠꓲ ꓠꓲꓹ ꓟ ꓢ ꓓꓴ ꓙꓳˍ꓿ 5 ꓦ 32 ꓚꓱꓹ ꓓꓴ ꓓꓴ ꓤ ꓬꓲ ꓜꓲ ꓠꓬ ꓕꓲ ꓜꓲ ꓥꓳ꓿ ꓑ ꓙꓽ ꓢꓴ ꓢꓷꓸ ꓢꓴ ꓖꓶ ꓙꓳ ꓟꓽ ꓢꓷꓸ ꓢꓴ ꓖꓶ ꓙꓳ ꓥ꓿ ꓬꓰ-ꓢꓴ ꓬꓲ ꓣꓱꓽ ꓛꓰ ꓥꓪ ꓗꓪ ꓐꓰ ꓢꓴ ꓟꓳ ꓝꓲ꓿ ꓬꓲ ꓫꓱꓸ ꓤ ꓟ ꓐꓰ ꓬꓲ ꓢꓲꓽ ꓫꓬ ꓟ ꓮꓽ ꓙꓵ ꓬꓰ-ꓢꓴ ꓥꓪ ꓚꓱꓹ ꓢꓲ ꓒꓽ ꓠꓴ ꓒꓬꓱꓽ ꓥꓪ ꓶꓻ ꓡꓰ ꓝꓲ꓿ ꓬꓰ-ꓢꓴ ꓬꓲ ꓣꓱꓽ ꓛꓰ ꓥꓪ ꓗꓪ ꓐꓰ ꓢꓴ ꓟꓳ ꓡꓰ ꓝꓲ꓿ ꓪꓴ-ꓢ ꓫꓸ ꓟꓳ꓿ ꓮ ꓟꓯꓸ꓿